ꓮꓽ ꓙꓵ ꓢꓴ ꓐꓴ ꓔꓯ ꓢꓲ ꓒꓽ ꓣꓱꓽ ꓛꓰ ꓟꓶ ꓝꓲ꓾ ꓢꓲ ꓒꓽ ꓣꓱꓽ ꓛꓰ ꓟꓶ ꓝꓲ ꓐꓯˍ ꓟ ꓡꓰ ꓐꓰ ꓕꓲ ꓡꓰ ꓥ ꓪ ꓠꓲꓹ ꓠꓴ ꓟ ꓫꓬꓹ ꓧꓪ ꓐꓴ ꓦꓬꓼ ꓠꓬꓲ ꓙꓱꓽ ꓐꓯˍ ꓟ ꓖꓶ ꓠꓲ ꓕꓲ ꓠꓬꓲ ꓗꓸ ꓠꓯꓸ ꓕꓲ ꓠꓬꓲ ꓡꓯꓼ ꓫꓵ ꓗꓴꓸ ꓬꓲ ꓔꓬ ꓐꓷ꓿ ꓖꓳ ꓟ ꓡꓰ ꓐꓰ ꓕꓲ ꓡꓰ ꓣꓳ ꓤꓲ ꓣꓳ ꓦꓬꓼ ꓠꓬꓲ ꓥ ꓟꓲ ꓡꓯꓼ ꓫꓵ ꓗꓴꓸ ꓬꓲ ꓔꓬ ꓟ ꓔꓯ ꓡꓳꓸ ꓟꓳˍ ꓕꓯ ꓠꓲꓸ ꓟꓲ ꓟꓶꓼ ꓘꓶꓽ ꓗꓪ ꓟꓸ ꓟꓲ ꓚ ꓒ ꓕꓳ ꓶ 3 ꓕꓱ 1 ꓝꓲꓸ ꓗꓪ ꓐꓰ 4 ꓝꓲꓸ ꓗꓪ ꓛꓲ ꓪꓯ ꓠꓲ꓾ ꓟꓸ ꓟꓲ ꓚ ꓒ ꓕꓳ ꓶ 3 ꓕꓱ 1 ꓝꓲꓸ ꓗꓪ ꓐꓰ 4 ꓝꓲꓸ ꓗꓪ ꓛꓲ ꓪꓯ ꓠꓲ꓾ ꓮ ꓡꓲ ꓕꓲ ꓫꓵꓽ ꓐꓱ ꓶˍ ꓟꓲ ꓚꓰꓹ ꓔ ꓟ ꓙꓳˍ ꓡꓳ꓿ ꓟꓵꓽ ꓪꓴꓽ ꓠꓯꓸ ꓗꓪ ꓕꓲ ꓫꓵꓽ ꓡꓰ ꓕꓲ ꓫꓵꓽ ꓐꓱ ꓶ ꓬꓲ ꓙꓵꓻ ꓙꓳˍ ꓡꓳ꓿ ꓦꓵꓻ ꓙꓵꓻˍ ꓐꓰ ꓫꓵꓻ ꓙꓵꓻ꓾ ꓔꓶ ꓙꓵꓻˍ ꓐꓰ ꓔꓶ ꓔ ꓟ ꓔꓯ ꓚꓵꓹ ꓗꓷ ꓙꓵꓻ ꓙꓳˍ ꓡꓳ꓿ ꓢꓰꓼ ꓗꓷ ꓙꓵꓻˍ ꓐꓰ ꓫꓬꓹ ꓓ ꓡꓰ ꓙꓵꓻ꓾ ꓒꓬꓹ ꓗꓷ ꓙꓵꓻˍ ꓐꓰ ꓫꓬꓹ ꓜꓶꓻ ꓙꓵꓻ ꓙꓳˍ ꓡꓳ꓿ ꓥꓴ ꓙꓵꓻˍ ꓐꓰ ꓧꓶꓽ ꓙꓵꓻ꓾ ꓮꓸ ꓛꓬ ꓙꓵꓻ ꓙꓵꓻ ꓐꓰ ꓖꓪ ꓛꓰꓹ ꓙꓵꓻ ꓙꓳˍ ꓡꓳ꓿ ꓠꓲꓹ ꓟꓲ ꓐꓯ ꓘꓶꓽ ꓕꓲ ꓕꓲ ꓘꓶꓽ ꓟ ꓗꓪ ꓐꓰ ꓣꓳ ꓐꓴ ꓕꓲ ꓟꓶꓽ ꓣꓳ ꓢꓲ ꓠꓬꓲ ꓙꓻ ꓡꓯꓽ ꓘꓳ ꓠꓲꓹ ꓫꓵˍ ꓟ ꓐꓯ ꓘꓶꓽ ꓠꓬ ꓡꓳꓸ ꓠꓬꓹ ꓔꓬ ꓦꓴ ꓠꓬꓹ ꓔꓬ ꓐꓯˍ ꓟ ꓕꓱ ꓕꓲ ꓘꓶꓽ ꓗꓪ ꓐꓰ ꓡꓯꓼ ꓫꓵ ꓙꓻ ꓡꓯꓽ ꓘꓳ ꓓꓴ ꓥ ꓪ꓿ ꓮꓸ ꓫꓵ ꓪꓴꓸ ꓠꓬ ꓐꓯ ꓠꓬ ꓠꓲꓹ ꓟꓲ ꓮ ꓡꓲ ꓕꓲ ꓫꓵꓽ ꓐꓱ ꓶ ꓥ ꓟꓲ ꓚꓰꓹ ꓔ ꓟ ꓬꓲ ꓙꓵꓻ ꓙꓳˍ ꓥ ꓕꓲ ꓐꓯˍ ꓐꓷ꓿ ꓚꓬ ꓚꓬ ꓥꓳ ꓠꓲꓹ ꓠꓴ ꓟ ꓫꓬꓹ ꓧꓪ ꓐꓴ ꓠꓲꓹ ꓟꓲ ꓮꓽ ꓟꓬꓹ ꓧꓪ ꓗꓪ ꓣꓳ ꓐꓴ ꓡꓳꓸ ꓠꓬꓹ ꓕꓯ ꓬꓲ ꓙꓵꓻ ꓕꓱ ꓟ ꓔꓯ ꓘꓳ ꓙꓰ ꓟꓽ ꓐ ꓡ ꓢꓴ ꓐꓯ ꓖꓴ ꓟꓽ ꓓ ꓕꓲ ꓙꓳˍ ꓥ꓿ ꓖꓳ ꓟ ꓑꓶꓸ ꓓꓴ ꓠꓲ ꓮ ꓡꓲ ꓗꓷ ꓡꓰ ꓐꓯ ꓔ ꓬꓲ ꓙꓵꓻ ꓙꓳˍ ꓟ ꓔꓯ ꓞꓳ ꓢꓲ ꓠꓬꓲ ꓟꓵꓽ ꓬꓰ ꓔꓬ ꓟ ꓔꓯ ꓡꓳꓸ ꓟꓳˍ ꓟ ꓡꓰ ꓐꓰ ꓕꓲ ꓡꓰ ꓠꓬ ꓠꓲꓹ ꓟꓲ ꓣꓳ ꓐꓴ ꓔꓯ ꓡꓳꓸ ꓠꓬꓹ ꓔꓬ ꓢꓴ ꓫꓱ ꓗꓷ ꓢꓴ ꓐꓴ ꓠꓽ ꓠꓲ ꓣꓳ ꓐꓴ ꓔꓯ ꓡꓳꓸ ꓠꓬꓹ ꓔꓬ ꓟ ꓥ ꓐꓯ꓿ ꓖꓳ ꓟ ꓑꓶꓸ ꓓꓴ ꓠꓲ ꓣꓳ ꓐꓴ ꓮꓽ ꓟꓬꓹ ꓧꓪ ꓗꓪ ꓠꓽ ꓠꓲ ꓮ ꓡꓲ ꓗꓹ ꓐꓯ ꓕꓯ ꓟꓲ ꓠꓯ ꓕꓱ ꓟ ꓗꓪ ꓣꓳ ꓫꓸ ꓟ ꓦꓬꓼ ꓠꓬꓲ ꓔꓳꓹ ꓜꓳꓽ ꓡ ꓕꓯ ꓣꓳ ꓔꓯ ꓠꓲꓹ ꓗꓴ ꓟꓬ ꓗꓴ ꓖꓶ ꓠꓹ ꓟ ꓐꓱ ꓶ ꓔꓯ ꓮꓽ ꓘꓶꓸ ꓥꓳ ꓡꓳꓸ ꓔꓬ ꓡꓳꓸ ꓠꓬꓹ ꓔꓬ ꓫꓵꓽ ꓥ ꓐꓷ ꓐꓯˍ ꓟ ꓔꓯ ꓖꓶ ꓡꓯꓼ ꓫꓵ ꓡꓳꓸ ꓟꓳ ꓓ꓿ ꓖꓳ ꓟ ꓡꓰ ꓐꓰ ꓕꓲ ꓡꓰ ꓠꓬ ꓫꓵꓻˍ ꓟ ꓕꓱ ꓟ ꓖꓶ ꓠꓲ ꓡꓯꓼ ꓫꓵ ꓦꓵꓻ ꓙꓵꓻ ꓙꓳˍ ꓟ ꓡꓰ ꓐꓰ ꓕꓲ ꓡꓰ ꓫꓵꓻ ꓙꓵꓻ ꓙꓳˍ ꓕꓲ ꓡꓰ ꓐꓯˍ꓿ ꓖꓳ ꓟ ꓑꓶꓸ ꓓꓴ ꓠꓲ ꓫꓵꓻˍ ꓟ ꓣꓳ ꓐꓴ ꓦꓵꓻ ꓡ ꓓꓴ ꓮ ꓡꓲ ꓕꓲ ꓣꓳ ꓟ ꓥ ꓟꓲ ꓫꓵꓻˍ ꓟ ꓡꓰ ꓣꓳ ꓐꓴ ꓔꓯ ꓡꓳꓸ ꓠꓬꓹ ꓔꓬ ꓥ ꓐꓯˍ ꓟ ꓔꓯ ꓙꓽ ꓜꓲꓼ ꓡꓰ ꓝꓲ ꓐꓯ ꓢꓲ ꓢꓯꓼ ꓖꓶ ꓠꓲꓹ ꓫꓵ ꓥ꓿ ꓖꓳ ꓟ ꓡꓰ ꓐꓰ ꓕꓲ ꓡꓰ ꓠꓬ ꓮ ꓡꓲ ꓕꓲ ꓫꓵꓽ ꓥ ꓟꓲ ꓕꓲ ꓧꓪꓹ ꓧꓪ ꓕꓽ ꓠꓽ ꓠꓲ ꓟꓶ ꓥ ꓣꓳ ꓐꓴ ꓠꓲꓹ ꓟ ꓫꓸ ꓡ ꓕꓽ ꓠꓽ ꓠꓲ ꓩꓴꓽ ꓮꓽ ꓩꓴꓽ ꓥꓴ ꓗꓷ ꓐꓯ ꓡꓰ ꓦ ꓑ ꓗꓹ ꓛꓲ ꓟ ꓙꓵꓻ ꓙꓳˍ꓿ ꓖꓳ ꓟ ꓡꓰ ꓐꓰ ꓕꓲ ꓡꓰ ꓬꓲ ꓬꓲ ꓙꓵꓻ ꓕꓱ ꓟ ꓠꓽ ꓠꓲ ꓕꓲ ꓙꓵꓻ ꓡꓰ ꓕꓲ ꓙꓵꓻ ꓞꓼ ꓞꓼ ꓐꓰ ꓠꓲ ꓣꓳ ꓐꓴ ꓔꓯ ꓡꓳꓸ ꓠꓬꓹ ꓔꓬ ꓟ ꓔꓯ ꓡꓳꓸ ꓟꓳˍ ꓥ꓿ ꓖꓳ ꓟ ꓡꓰ ꓐꓰ ꓕꓲ ꓡꓬ ꓠꓽ ꓠꓲ ꓕꓱ ꓡꓱ ꓥꓳ ꓠꓲ ꓠꓴ ꓟ ꓫꓬꓹ ꓧꓪ ꓐꓴ ꓬꓲ ꓧꓹ ꓤ ꓟꓸ ꓟꓲ ꓬꓳ-ꓦ ꓕꓳ ꓶ 9 ꓕꓱ 4 ꓞꓲ ꓗꓪ ꓐꓯ ꓕꓯ ꓟꓸ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓵꓽ ꓬꓰ ꓡꓯ ꓕꓱ ꓡꓱ ꓐꓯˍ꓿ ꓖꓳ ꓟ ꓑꓶꓸ ꓓꓴ ꓠꓲ ꓫꓵꓻ ꓟ ꓦꓬꓼ ꓠꓬꓲ ꓕꓱ ꓟ ꓟꓽ ꓛꓲ ꓡ ꓧꓶꓸ ꓕꓯ ꓗꓪ ꓟꓶ ꓥ꓿ ꓣꓳ ꓐꓴ ꓔꓯ ꓬꓲ ꓙꓵꓻ ꓖꓶ ꓔ ꓟ ꓕꓱ ꓟ ꓟꓸ ꓟꓲ ꓬꓰ ꓕꓯ ꓡꓰ ꓟꓵꓽ ꓬꓰ ꓠ ꓗꓹ ꓥ꓿ ꓟꓽ ꓥ ꓠꓬ ꓬꓲ ꓟꓽ ꓐ ꓡ ꓟ ꓢ ꓘꓪ ꓛꓲ ꓡ ꓕꓯ ꓠꓽ ꓠꓲ ꓣꓳ ꓐꓴ ꓮ ꓡꓲ ꓥ ꓟꓲ ꓬꓲ ꓟꓽ ꓐ ꓡ ꓟ ꓦꓬꓼ ꓠꓬꓲ ꓥ ꓐꓷ ꓐꓯˍ ꓟ ꓔꓯ ꓓꓴꓽ ꓙ ꓛꓲ ꓡ꓿ ꓖꓳ ꓟ ꓡꓰ ꓐꓰ ꓕꓲ ꓡꓬ ꓠꓽ ꓠꓲ ꓮ ꓡꓲ ꓗꓹ ꓐꓯ ꓔ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓵꓽ ꓬꓰ ꓠ ꓔ ꓐꓯ ꓟꓲ ꓬꓰ ꓐꓯˍ ꓟ ꓕꓱ ꓟ ꓠꓽ ꓠꓲ ꓠꓲꓸ ꓟꓲ ꓫꓵꓻ ꓘꓶꓽ ꓡꓰˍ ꓟ ꓡꓰ ꓐꓰ ꓔ ꓟ ꓐꓰ ꓬꓲꓼ ꓖꓴ ꓗꓪ ꓓꓳꓽ ꓞꓹ ꓢꓲ ꓠꓬꓲ ꓡꓱꓻ ꓟꓽ ꓘꓴˍ ꓟ ꓦꓬꓼ ꓠꓬꓲ ꓖꓳ ꓟ ꓔꓯ ꓡꓯꓼ ꓫꓵ ꓟꓸ ꓖꓶ ꓔꓬ ꓓꓴ ꓟ ꓥ ꓪ꓿ ꓖꓳ ꓟ ꓑꓶꓸ ꓓꓴ ꓠꓲ ꓣꓳ ꓐꓴ ꓔꓯ ꓡꓳꓸ ꓠꓬꓹ ꓔꓬ ꓡꓳ ꓐꓯˍ ꓟ ꓕꓱ ꓕꓲ ꓘꓶꓽ ꓟ ꓡꓳꓸ ꓠꓬꓹ ꓔꓬ ꓦꓴ ꓠꓬꓹ ꓔꓬ ꓐꓯˍ ꓟ ꓡꓰ ꓐꓰ ꓕꓲ ꓡꓬ ꓠꓬ ꓮꓽ ꓓ ꓟꓽ ꓓ ꓡꓰ ꓠꓲ ꓮ ꓡꓲ ꓕꓲ ꓣꓳ ꓟ ꓥ ꓟꓲ ꓫꓵꓻˍ ꓟ ꓟꓯꓼ ꓘꓶꓽ ꓕꓱ ꓟ ꓔꓯ ꓓꓶꓽ ꓧꓪꓸ ꓡꓰ ꓢꓴ ꓟꓽ ꓙꓳ ꓐꓰ ꓟꓳꓸ ꓖꓶ ꓕꓲ ꓗꓪ ꓮ ꓡꓲ ꓐꓯˍ ꓟꓸ ꓟꓲ ꓚ ꓒ ꓕꓳ ꓗꓪ ꓡꓲ ꓡꓲ ꓚ ꓢꓲ ꓟꓸ ꓖꓶ ꓥ꓿ ꓫꓵꓻˍ ꓟ ꓟꓯꓼ ꓘꓶꓽ ꓕꓱ ꓟ ꓔꓯ ꓓꓶꓽ ꓟꓽ ꓧꓪꓸ ꓡ ꓟ ꓑꓶꓸ ꓓꓴ ꓠꓬ ꓮ ꓡꓲ ꓥ ꓟꓲ ꓫꓵꓻˍ ꓟ ꓕꓱ ꓟ ꓠꓬ ꓣꓳ ꓐꓴ ꓟꓲ ꓠꓯ ꓞꓳ ꓤ ꓕꓲ ꓣꓳ ꓡꓰ ꓕꓲ ꓣꓳ ꓔꓯ ꓡꓳꓸ ꓔꓬ ꓫꓵꓽ ꓥ ꓐꓷ ꓐꓯˍ ꓟ ꓔꓯ ꓓꓴꓽ ꓙ ꓠꓬꓲˍ ꓕꓯ ꓟꓽ ꓟꓲ ꓬꓰˍ ꓕꓯ ꓡꓰ ꓥꓪ ꓟꓵꓽ ꓬꓰ ꓠꓹ ꓟ ꓐꓱ ꓶ ꓮ ꓡꓲ ꓕꓲ ꓫꓵꓽ ꓔꓯ ꓥꓪ ꓬꓰ ꓠ ꓗꓹ ꓥ ꓐꓯˍ ꓟ ꓔꓯ ꓡꓯꓼ ꓫꓵ ꓓꓴꓽ ꓙ ꓠꓬꓲ ꓡꓯ ꓠꓲ ꓠꓴ ꓟ ꓫꓬꓹ ꓧꓪ ꓐꓴ꓿ ꓮꓽ ꓟꓬꓹ ꓧꓪ ꓗꓪ ꓠꓽ ꓠꓲ ꓓꓴꓽ ꓙ ꓟꓶ ꓮꓸ ꓫꓵ ꓪꓴꓸ ꓠꓬ ꓐꓯ ꓠꓬ ꓬꓰ ꓠꓽ ꓬꓰ ꓠꓲꓹ ꓫꓵˍ ꓟ ꓡꓰ ꓐꓰ ꓔ ꓟꓲ ꓬꓰ ꓟꓽ ꓐ ꓡ꓾ ꓙꓰ ꓠꓽ ꓙꓰ ꓠꓲꓹ ꓫꓵˍ ꓟ ꓡꓰ ꓐꓰ ꓔ ꓟꓲ ꓙꓰ ꓟꓽ ꓐ ꓡ ꓟ ꓦꓬꓼ ꓠꓬꓲ ꓐꓯ ꓖꓴ ꓟꓽ ꓓ ꓕꓲ ꓕꓲ ꓙꓳ ꓡ ꓔꓬ ꓓꓴ ꓟ ꓥ ꓡꓳ꓿ ꓖꓳ ꓟ ꓑꓶꓸ ꓓꓴ ꓠꓲ ꓠꓲ ꓠꓴ ꓟ ꓫꓬꓹ ꓧꓪ ꓐꓴ ꓮ ꓡꓲ ꓕꓲ ꓣꓳ ꓟ ꓥ ꓟꓲ ꓣꓳ ꓤꓶꓻ ꓣꓳ ꓦꓬꓼ ꓠꓬꓲ ꓕꓱ ꓟ ꓙꓳˍ ꓕꓯ ꓣꓳ ꓐꓴ ꓔꓯ ꓫꓵꓻˍ ꓟ ꓡꓰ ꓦꓴ ꓠꓯꓹ ꓔꓬ ꓟ ꓑꓶꓸ ꓓꓴ ꓬꓲ ꓙꓵꓹ ꓤ ꓟ ꓕꓱ ꓟ ꓟꓽ ꓛꓲ ꓡ ꓢꓲꓽ ꓕꓯ ꓟꓽ ꓟꓲ ꓬꓰ ꓢꓲꓽ ꓕꓱ ꓟ ꓕꓯ ꓡꓰ ꓪꓴ-ꓢ ꓟꓬꓱꓽ ꓬꓰ ꓠꓹ ꓟ ꓐꓱ ꓶ ꓡꓯꓼ ꓫꓵ ꓢꓯꓼ ꓕꓵꓼ ꓢꓲ ꓠꓬꓲ ꓡꓯꓼ ꓫꓵ ꓙꓰ ꓡꓯ ꓟ ꓧꓪꓽ ꓗꓴꓸ ꓓꓵ ꓟꓵꓽ ꓗꓪ ꓥ ꓟꓲ ꓖꓳ ꓡꓱ ꓔꓲ ꓥꓳ꓿ ꓠꓴ ꓡꓵꓸ ꓘꓴˍ ꓕꓯ ꓡꓰ ꓟꓽ ꓬꓰ ꓙꓽ ꓥꓳ ꓐꓯ ꓐꓴ ꓕꓯ ꓟꓳꓽ ꓡ ꓕꓯ ꓢꓲ ꓬꓰ ꓬꓰ ꓥꓳ ꓐꓯ ꓠꓽ ꓠꓲ ꓮꓽ ꓔꓳˍ ꓡꓰ ꓥ꓿ ꓖꓳ ꓟ ꓑꓶꓸ ꓓꓴ ꓠꓲ ꓡꓳꓸ ꓠꓬꓹ ꓚꓬꓹ ꓡꓳ ꓐꓯˍ ꓟ ꓕꓱ ꓟ ꓔꓯ ꓥꓪ ꓚ ꓢꓲ ꓓꓵꓽ ꓙꓽ ꓠꓬꓲˍ ꓡꓰ ꓮꓸ ꓫꓵ ꓕꓱ ꓟ ꓟꓳꓻ ꓢꓯꓼ ꓐꓴ ꓐꓯ ꓠꓬ ꓠꓲꓸ ꓟꓲ ꓣꓳ ꓐꓴ ꓔꓶ ꓙꓽ ꓔꓶ ꓓꓳ ꓢꓴ ꓕꓱ ꓟ ꓠꓽ ꓠꓲ ꓟꓽ ꓥ꓿ ꓔꓶ ꓗꓷ ꓐꓯ ꓕꓽ ꓠꓽ ꓠꓲ ꓮꓽ ꓢꓳꓸ ꓑ ꓐꓯˍ ꓟ ꓡꓰ ꓐꓰ ꓔꓶ ꓙꓵꓹ ꓙꓳˍ ꓶꓼ ꓙꓵꓹ ꓙꓳˍ ꓐꓯˍ ꓟ ꓫꓱ ꓫꓱˍ ꓡꓯ ꓠꓯ ꓖꓯ ꓣꓳ ꓐꓴ ꓔꓶ ꓦꓳ ꓐꓯ ꓕꓽ ꓠꓽ ꓠꓲ ꓮꓸ ꓫꓵ ꓥ ꓟꓲ ꓶꓼ ꓢ ꓟꓶˍ ꓥ ꓐꓯˍ ꓟ ꓔꓯ ꓥꓳ ꓡꓳꓸ ꓢꓲ ꓠꓬꓲ ꓡꓳꓸ ꓠꓬꓹ ꓢꓲ ꓠꓲ ꓟꓵꓽ ꓬꓰ ꓙꓽ ꓢꓴˍ ꓡꓰ ꓥ ꓐꓯˍ ꓟ ꓔꓯ ꓡꓯꓼ ꓫꓵ ꓡꓳꓸ ꓟꓳˍ ꓟ ꓡꓰ ꓐꓰ ꓕꓲ ꓡꓯ ꓠꓬ ꓡꓴꓽ ꓘꓹ 2 ꓕꓱ 25 ꓝꓲ ꓔꓯ ꓕꓲ ꓘꓶꓽ ꓤ ꓵ ꓠꓹ ꓟ ꓐꓱ ꓶ ꓓꓵꓽ ꓙˍ ꓡꓳ꓿ 2 ꓕꓱ 25 ꓝꓲ꓾ 25 ꓝꓲ ꓗꓪ ꓮ ꓡꓲ ꓐꓯˍ ꓐꓯ ꓠꓬ ꓖꓳ ꓕꓯ ꓙꓱ-ꓣꓴ-ꓢ-ꓡꓱ ꓗꓪ ꓢꓲ-ꓟꓱ ꓟꓵ ꓔ ꓢꓴ ꓕꓲ ꓣꓳ ꓔꓬ ꓡꓳ꓿ ꓬꓲ ꓠꓬ ꓙꓵꓻ ꓫ ꓢꓴˍ ꓐꓰ ꓠꓲꓹ ꓒꓵꓽ ꓠꓲꓹ ꓡꓱ ꓢꓴ ꓥ ꓡꓳ꓿ ꓬꓲ ꓠꓬ ꓬꓲ-ꓢꓷ-ꓡꓰ ꓔꓯ ꓠꓲꓹ ꓗꓴ ꓖꓶ ꓢꓴ ꓔꓯ ꓦꓴ ꓠꓬꓹ ꓢꓴ ꓥ ꓢꓲ ꓢꓲꓽ ꓫꓬ ꓟ ꓦ ꓠꓬ ꓬꓲˍ ꓐꓰ ꓔꓬ ꓡꓳ ꓕꓱ ꓡꓱ ꓐꓯˍ꓿ ꓕꓱ ꓟ ꓠꓽ ꓠꓲ ꓮ ꓡꓲ ꓗꓷ ꓡꓰˍ ꓟ ꓐꓯ ꓘꓶ ꓥ ꓐꓯ ꓕꓯ ꓢꓲ ꓒꓽ ꓬꓰ-ꓢꓴ ꓙꓲ-ꓢꓴ ꓕꓱ ꓟ ꓦꓵꓻ ꓡ ꓟ ꓔꓯ ꓢꓷꓸˍ ꓟꓲ ꓦꓵꓻ ꓡ ꓟ ꓕꓱ ꓟ ꓔꓯ ꓢꓷꓸ ꓙ ꓟꓳ ꓙ ꓗꓷ ꓟ ꓡꓰ ꓐꓰ ꓕꓲ ꓡꓰ ꓠꓬ ꓬꓲ ꓠꓽ ꓬꓰ-ꓢꓴ ꓔꓯ ꓟꓳꓻ ꓪ ꓠꓹ ꓟ ꓐꓱ ꓶ ꓢꓲ ꓟꓲꓽ ꓐꓯˍ ꓟ ꓕꓲ ꓛꓲ ꓣꓳ ꓟ ꓠꓽ ꓠꓲ ꓡꓯꓼ ꓫꓵ ꓕꓱ ꓡꓱ ꓡꓳꓸ ꓠꓬꓹ ꓔꓬ ꓓꓴ ꓟ ꓥꓳ꓿ ꓖꓳ ꓟ ꓡꓰ ꓐꓰ ꓕꓲ ꓡꓰ ꓠꓽ ꓠꓲ ꓬꓲ ꓡꓳꓸ ꓠꓬꓹ ꓔꓬ ꓟ ꓦꓬꓼ ꓠꓬꓲ ꓟꓶ ꓫꓵ ꓡꓯꓹ ꓐꓯ ꓕꓯ ꓢꓲ ꓒꓽ ꓬꓰ-ꓢꓴ ꓙꓲ-ꓢꓴ ꓠꓬ ꓗꓸ ꓬꓲ ꓒꓬꓱꓽ ꓕꓯ ꓗꓪ ꓡ ꓢꓲ ꓠꓬꓲ ꓬꓲ ꓟꓹ ꓟ ꓟ ꓡꓰˍ ꓐꓰ ꓡ ꓢꓲ ꓠꓬꓲ ꓬꓲ ꓔꓯ ꓟꓳꓻ ꓡꓯꓹ ꓕꓯ ꓮ ꓡꓲ ꓐꓯˍ ꓬꓲ ꓫꓱꓸ ꓖꓶˍ ꓟ ꓠꓽ ꓠꓲ ꓮꓸ ꓢꓲ ꓒꓽ ꓠꓴ ꓐꓯˍ ꓟ ꓡꓰ ꓐꓰ ꓥꓪ ꓔꓯ ꓠꓽ ꓠꓲ ꓮ ꓟꓶˍ ꓠꓴ ꓧꓳꓽ ꓬꓲ ꓛꓳ ꓮꓸ ꓫꓵ ꓪꓴꓸ ꓠꓬ ꓐꓯ ꓠꓬ ꓥꓪ ꓠꓴ ꓔꓯ ꓫꓱꓸ ꓖꓶˍ ꓥꓳ꓿ ꓥꓪ ꓟꓳꓻ ꓠꓲꓹ ꓫꓵˍ ꓟ ꓥꓪ ꓡꓳꓸ ꓠꓬꓹ ꓔꓬ ꓟ ꓟꓲꓽ ꓢ ꓬꓯꓼ ꓔꓯ ꓥꓪ ꓟꓳꓻ ꓡꓰꓳ ꓕꓱ ꓡꓱ ꓐꓯˍ꓿ ꓖꓳ ꓟ ꓡꓰ ꓐꓰ ꓕꓲ ꓡꓬ ꓡꓳꓸ ꓠꓬꓹ ꓔꓬ ꓐꓯˍ ꓟ ꓔꓯ ꓕꓱ ꓟ ꓔꓯ ꓓꓵꓽ ꓙꓽ ꓠꓬꓲ ꓕꓽ ꓠꓽ ꓠꓲ ꓖꓳ ꓡꓱ ꓔꓲ ꓥ ꓐꓷ꓿ ꓠꓲꓸ ꓟꓲ ꓣꓳ ꓠꓲꓹ ꓠꓵ ꓢꓴ ꓐꓴ ꓥ ꓟꓲ ꓣꓳ ꓐꓴ ꓔꓯ ꓖꓳ ꓡꓱ ꓔꓲ ꓠꓬꓲ ꓡꓳꓸ ꓠꓬꓹ ꓔꓬ ꓥ꓿ ꓖꓳ ꓟ ꓑꓶꓸ ꓓꓴ ꓠꓲ ꓣꓳ ꓠꓲꓸ ꓟꓲ ꓮ ꓡꓲ ꓕꓲ ꓣꓳ ꓟ ꓥ ꓟꓲ ꓣꓳ ꓤꓶꓻ ꓦꓬꓼ ꓠꓬꓲ ꓠꓯꓸꓼ ꓗꓪ ꓙꓽ ꓖꓶ ꓢꓲ ꓠꓬꓲ ꓠꓲꓹ ꓠꓵ ꓢꓴ ꓐꓴ ꓡꓳꓸ ꓔꓬ ꓟ ꓘꓴꓽ ꓠꓯꓸꓼ ꓗꓪ ꓡꓯꓼ ꓫꓵ ꓙꓰ ꓪ ꓠꓽ ꓟ ꓐꓱ ꓶ ꓢꓯꓼ ꓕꓵꓼ ꓡꓯ ꓐꓯˍ ꓟ ꓕꓲ ꓔꓲ ꓐꓯ ꓠꓲꓹ ꓫꓵ ꓓꓴ ꓟ ꓥ ꓪ꓿ ꓮꓸ ꓫꓵ ꓪꓴꓸ ꓠꓬ ꓐꓯ ꓠꓬ ꓠꓲꓹ ꓠꓵ ꓢꓴ ꓐꓯ ꓕꓽ ꓠꓽ ꓠꓲ ꓧꓶꓸ ꓕꓯ ꓗꓳꓸ ꓡ ꓟ ꓗꓪ ꓣꓳ ꓕꓲ ꓠꓵ ꓢꓴ ꓣꓳ ꓮꓽ ꓐ ꓮ ꓟ ꓐꓴ ꓥ ꓠꓬ ꓣꓳ ꓐꓰ ꓙꓲ-ꓢꓴ ꓢꓲ ꓤ ꓐꓴ ꓥ ꓕ ꓑꓳꓸ ꓠꓬ ꓣꓳ ꓐꓴ ꓔꓯ ꓠꓲꓹ ꓠꓵ ꓢꓲ ꓠꓬꓲ ꓡꓳꓸ ꓠꓬꓹ ꓔꓬ ꓢꓴ ꓥ ꓟ ꓑꓶꓸ ꓓꓴ ꓣꓳ ꓖꓳ ꓟ ꓣꓳ ꓐꓴ ꓔꓯ ꓡꓳꓸ ꓠꓬꓹ ꓔꓬ ꓢꓴ ꓐꓰ ꓜꓲ ꓡꓰ ꓠꓹ ꓟ ꓐꓱ ꓶ ꓠꓲꓸ ꓟꓲ ꓣꓳ ꓐꓴ ꓡꓯꓼ ꓫꓵ ꓙꓽ ꓖꓶ ꓠ ꓔꓳꓸ ꓫꓵꓽ ꓥ ꓐꓷ꓿ ꓖꓳ ꓟ ꓡꓰ ꓐꓰ ꓕꓲ ꓡꓰ ꓟꓬ ꓠꓬꓲ ꓠꓬ ꓬꓰ-ꓢꓴ ꓙꓲ-ꓢꓴ ꓠꓬ ꓣꓳ ꓐꓴ ꓔꓯ ꓬꓲ ꓟꓯꓸ ꓡꓯꓸ ꓟ ꓒꓱꓼ ꓡ ꓠꓹ ꓟ ꓐꓱ ꓶ ꓥꓳ ꓡꓳꓸ ꓢꓲ ꓠꓬꓲ ꓡꓳꓸ ꓠꓬꓹ ꓔꓬ꓿ ꓖꓳ ꓟ ꓡꓰ ꓐꓰ ꓕꓲ ꓡꓰ ꓠꓬ ꓣꓳ ꓐꓴ ꓟꓯꓸ ꓡꓯꓸ ꓟ ꓕꓲ ꓣꓳ ꓙꓲ-ꓢꓴ ꓐꓰ ꓜꓲ ꓡꓰ ꓠꓹ ꓟ ꓐꓱ ꓶ ꓡꓯꓼ ꓫꓵ ꓓꓵꓽ ꓙꓰ ꓪ ꓠꓹ ꓟ ꓣꓳ ꓠꓲꓹ ꓟ ꓔꓯ ꓕꓲ ꓡꓳꓸ ꓙꓽ ꓖꓶ ꓢꓲ ꓡꓯꓼ ꓫꓵ ꓬꓰ ꓡꓯ ꓟ ꓐꓯˍ ꓟ ꓕꓲ ꓔꓲ ꓢꓯꓼ ꓖꓶ ꓠꓲꓹ ꓫꓵ ꓟ ꓥ ꓪ꓿ ꓡꓴꓽ ꓘꓹ ꓕꓳ ꓶ 15 ꓕꓱ 18 ꓝꓲꓸ ꓗꓪ ꓐꓯ ꓠꓬ ꓮ ꓡꓲ ꓐꓯˍ ꓐꓯ ꓕꓯ ꓟꓶ ꓥ꓿ ꓥꓪ ꓠꓬ ꓔꓴ ꓢꓲ ꓥꓪ ꓐꓹ ꓐ ꓔꓯ ꓙꓰ ꓢꓲ ꓠꓬꓲ ꓬꓲ ꓔꓯ ꓐꓹ ꓐꓽꓳ꓾ ꓥꓪ ꓠꓬ ꓟꓴꓽ ꓗꓪ ꓔꓯˍ ꓟꓲ ꓛ ꓡꓰꓳ ꓟ꓾ ꓟꓲ ꓠꓯ ꓔꓯˍ ꓟꓲ꓾ ꓟꓲ ꓠꓯ ꓔꓯ ꓔꓳꓹ ꓢꓲˍ ꓟꓲ ꓚꓱꓹ ꓬꓰ ꓗꓷꓳ ꓕꓲ ꓐꓯ ꓢꓲ ꓠꓲ ꓐꓯˍ ꓟ ꓔꓯ ꓡꓳꓸ ꓟꓳˍ ꓕꓯ ꓠꓽ ꓕꓱ ꓟ ꓠꓽ ꓠꓲ ꓤ ꓣꓳ ꓒꓲꓼ ꓬꓰˍ ꓟ ꓟꓸ ꓟꓲ ꓥ꓿ ꓮꓸ ꓫꓵ ꓪꓴꓸ ꓠꓬ ꓐꓯ ꓠꓬ ꓮꓽ ꓠꓱ ꓕꓯ ꓤ ꓣꓳ ꓕꓲ ꓕꓲ ꓣꓳ ꓟ ꓠꓬ ꓬꓲ ꓜꓳꓽˍ ꓟ ꓖꓴꓽ ꓜꓴꓽ ꓮꓽ ꓙꓵ ꓔꓯ ꓬꓲ ꓒꓽ ꓚ ꓜꓳꓽˍ ꓠꓴ ꓟ ꓮꓽ ꓙꓵ ꓔꓯ ꓬꓲ ꓡꓰ ꓣꓴ ꓢꓲ ꓠꓬꓲ ꓒꓬꓹ ꓗꓷ ꓖꓳˍ ꓟ ꓦꓬꓼ ꓠꓬꓲ ꓗꓪ ꓛꓲ ꓡ ꓕꓯ ꓬꓲ ꓐꓹ ꓐ ꓠꓬ ꓮ ꓡꓲ ꓥ ꓐꓯ ꓕꓯ ꓕꓲ ꓠꓬꓲ ꓤ ꓡꓰ ꓬꓲ ꓔꓯ ꓟꓽ ꓟꓲ ꓡꓰ ꓕꓲ ꓡꓰ ꓐꓯˍ꓿ ꓮꓸ ꓫꓵ ꓪꓴꓸ ꓠꓬ ꓐꓯ ꓠꓬ ꓣꓳ ꓤ ꓠꓱ ꓕꓲ ꓣꓳ ꓟ ꓣꓳ ꓗꓳ ꓡꓳ ꓗꓪ ꓐꓰ ꓓꓳ ꓙꓰˍ ꓕꓯ ꓠꓲꓹ ꓥꓪ ꓟ ꓐꓰ ꓡꓳꓸ ꓠꓬꓲˍ ꓟ ꓠꓽ ꓠꓲ ꓮ ꓠꓬ ꓠꓯꓸ ꓟꓽ ꓞꓲ ꓦꓬꓼ ꓠꓬꓲ ꓖꓳ ꓟ ꓕꓱ ꓡꓱ ꓟꓶ ꓫꓵ ꓫꓵ ꓕꓱ ꓡꓳꓸ ꓠꓬꓹ ꓔꓬ ꓓꓴ ꓟ ꓥ꓿ ꓮꓽ ꓠꓱ ꓕꓯ ꓥꓪ ꓕꓱ ꓗꓪ ꓬꓲ ꓪꓴꓸ ꓡ ꓕꓯ ꓥꓪ ꓠꓴꓽ ꓮꓸ ꓗꓳ ꓥꓪ ꓡꓰ ꓠꓴꓽ ꓪꓽ ꓡꓰ ꓮ ꓡꓲ ꓐꓯˍ ꓐꓰ ꓠꓬ ꓮꓸ ꓢꓳ ꓮ ꓡꓲ ꓥ ꓟꓲ ꓠꓴ ꓤ ꓠꓱ ꓕꓱ ꓟ ꓠꓬ ꓟꓬꓸ ꓪꓽ ꓧꓳꓽ ꓔ ꓟ ꓑꓶꓸ ꓓꓴ ꓠꓬꓲ ꓕꓽ ꓒꓲꓼ ꓡꓰ ꓝꓲ ꓥ ꓬꓲ ꓧꓹ ꓡꓳꓸ ꓥ꓿ ꓒꓲꓼ ꓡꓰ ꓥꓳ ꓐꓯ ꓕꓽ ꓠꓽ ꓠꓲ ꓟꓶ ꓥ꓿ ꓥꓪ ꓤ ꓠꓱ ꓠꓽ ꓠꓲ ꓠꓲꓸ ꓟꓲ ꓟ ꓠꓲꓸ ꓟꓲ ꓞꓲ ꓠꓲꓹ ꓕꓲ ꓕꓲ ꓘꓳꓼ ꓟ ꓠꓽ ꓠꓲ ꓕꓲ ꓪꓴꓻ ꓙꓳ ꓖꓴ ꓪꓴꓻ ꓙꓳ ꓐꓯ ꓢꓲ ꓠꓲ ꓓꓵꓽ ꓙꓽ ꓢꓲ ꓕꓲ ꓞꓲ ꓡꓱꓸꓼ ꓗꓪ ꓠꓴ ꓟꓲ ꓡꓲ ꓟꓽ ꓓ ꓗ ꓡ ꓥ꓿ ꓫꓵꓻ ꓥꓳ ꓐꓯ ꓠꓽ ꓥꓳ ꓐꓯ ꓥꓳ ꓐꓯ ꓕꓽ ꓠꓽ ꓠꓲ ꓮꓸ ꓛꓬ ꓙꓱꓽ ꓡꓰ ꓦ ꓐ ꓢ ꓟ ꓙꓱ ꓖꓲ ꓥ꓿ ꓳ ꓟ ꓑꓶꓸ ꓓꓴ ꓟꓲ ꓡꓲ ꓓꓻ ꓢꓲ ꓥ ꓕꓱ ꓡꓱ ꓐꓯ ꓢꓲ ꓟꓸ ꓪꓴꓽ ꓡ꓿ ꓖꓳ ꓟ ꓡꓰ ꓐꓰ ꓕꓲ ꓡꓬ ꓠꓽ ꓠꓲ ꓮ ꓡꓲ ꓗꓷ ꓡꓬ ꓥ ꓐꓯ ꓕꓯ ꓮꓽ ꓢꓳ ꓑ ꓬꓲ ꓐꓹ ꓐ ꓕꓱ ꓟ ꓠꓬ ꓬꓲ ꓤ ꓣꓳ ꓟ ꓦꓲ ꓘꓴꓽ ꓙꓳ ꓓꓳ ꓬꓰ ꓕꓲ ꓠꓬꓲ ꓗꓪ ꓚꓳꓸ ꓡꓰ ꓬꓲ ꓮ ꓕꓯ ꓥ ꓟꓲ ꓥꓪ ꓤ ꓕꓲ ꓠꓬꓲ ꓙꓳ ꓠꓬ ꓥꓪ ꓡꓯꓼ ꓒꓯꓹ ꓗꓪ ꓬꓲ ꓡ ꓥꓳ ꓐꓯ ꓢꓲ ꓬꓲ ꓮ ꓕꓯ ꓥ ꓟꓲ ꓡꓳꓸ ꓠꓬꓹ ꓔꓬ ꓥꓳ ꓡꓳꓸ ꓔꓬ ꓥ ꓕꓱ ꓡꓱ ꓐꓯ꓿ ꓪꓴꓸ ꓕꓽ ꓠꓽ ꓠꓲ 20 ꓝꓲꓸ ꓗꓪ ꓠꓬ ꓬꓲ ꓐꓹ ꓐ ꓠꓬ ꓙꓳ ꓶ ꓤ ꓗꓪ ꓬꓲꓼ ꓡ ꓔꓬ ꓟ ꓔꓯ ꓟꓳꓻ ꓗꓷ ꓕꓽ ꓠꓽ ꓫꓱꓸ ꓤ ꓠꓲ ꓐꓲ ꓡꓰ ꓢꓲ ꓠꓬꓲ ꓔꓷꓹ ꓙꓰ ꓢꓲ ꓬꓲ ꓗꓷ ꓝꓲꓸ ꓗꓪ ꓢꓳꓸ ꓖꓶ ꓐꓳ ꓶ ꓥ ꓕꓱ ꓡꓱ ꓐꓯ꓿ ꓳ ꓟ ꓡꓰ ꓐꓰ ꓕꓲ ꓡꓬ ꓠꓽ ꓠꓲ ꓠꓲꓸ ꓟꓲ ꓖꓳ ꓟ ꓡꓰ ꓐꓰ ꓕꓲ ꓡꓬ ꓤ ꓣꓳ ꓒꓲꓼ ꓬꓰ ꓕꓯ ꓬꓲ ꓐꓹ ꓐ ꓔꓬ ꓗꓪ ꓬꓲꓼ ꓡ ꓟ ꓔꓯ ꓬꓲ ꓥꓳ ꓡꓳꓸ ꓡꓳꓸ ꓠꓬꓹ ꓔꓬ ꓟ ꓡꓰ ꓐꓰ ꓕꓲ ꓡꓬ ꓠꓬ ꓤ ꓣꓳ ꓖꓳ ꓟ ꓛꓲ ꓡ ꓕꓯ ꓠꓲꓹ ꓒꓵꓽ ꓠꓲꓹ ꓡꓱꓸ ꓡꓯꓸ ꓗꓹ ꓛꓲ ꓠꓲ ꓐꓰ ꓬꓲ ꓔꓯ ꓢꓳꓸ ꓖꓶ ꓢꓲ ꓐꓳ ꓶ ꓥ ꓕꓲ ꓐꓯ꓿ ꓖꓳ ꓟ ꓡꓰ ꓐꓰ ꓕꓲ ꓡꓬ ꓠꓲꓸ ꓟꓲ ꓬꓰ-ꓢꓴ ꓙꓲ-ꓢꓴ ꓥ ꓟꓲ ꓣꓳ ꓐꓴ ꓒꓲꓼ ꓬꓰ ꓟ ꓡ ꓞꓳ ꓔꓯ ꓧꓪ ꓠꓹ ꓟ ꓐꓱ ꓶ ꓟꓲ ꓠꓯ ꓗꓪ ꓡ ꓗꓷ ꓟ ꓡꓰ ꓐꓰ ꓕꓲ ꓡꓬ ꓠꓬ ꓠꓲꓸ ꓟꓲ ꓬꓲ ꓟꓲꓽ ꓙꓬ ꓗꓪ ꓧꓳꓽ ꓛꓲ ꓡ ꓠꓹ ꓟ ꓐꓱ ꓶ ꓬꓲ ꓟꓲꓽ ꓙꓬ ꓗꓪ ꓡ ꓠꓹ ꓟ ꓐꓱ ꓶ ꓔꓯ ꓬꓲ ꓟꓲ ꓥꓳ ꓡꓳꓸ ꓢꓲ ꓣꓳ ꓟꓲ ꓙꓲ ꓔꓬ ꓓꓴ ꓟ ꓥ ꓡꓳ ꓐꓯ ꓟ ꓔꓯ ꓡꓯꓼ ꓫꓵ ꓓꓵꓽ ꓙ ꓪ ꓡꓰ ꓝꓲ꓿ ꓖꓳ ꓕꓯ ꓣꓳ ꓠꓲꓹ ꓫꓸ ꓟ ꓮꓽ ꓙꓵ ꓔꓯ ꓟꓲ ꓡꓰ ꓝꓲ ꓬꓲ ꓡꓰ ꓣꓳ ꓐꓴ ꓔꓯ ꓢꓳꓸ ꓖꓶ ꓟ ꓐꓰ ꓐꓳ ꓖꓶ ꓟ ꓔꓯ ꓘꓳ ꓣꓴ ꓟꓶ ꓓꓳ ꓫꓵ ꓥ ꓐꓷ꓿ ꓡꓴꓽ ꓘꓹ 19 ꓗꓴꓸ ꓕꓱ 1 ꓝꓲꓸ ꓗꓪ ꓐꓰ 10 ꓝꓲꓸ ꓗꓪ ꓛꓲ ꓥ ꓡꓯꓼ ꓫꓵ ꓓꓵꓽ ꓙ ꓠꓬꓲ ꓔꓯ ꓟ ꓥ꓿ ꓢ-ꓘꓰ-ꓬꓴ ꓟꓸ ꓟꓲ ꓐꓳ ꓦ ꓐꓽ ꓪꓴꓸ ꓗꓪ ꓠꓽ ꓠꓲ ꓢ-ꓘꓰ-ꓬꓴ ꓕꓲ ꓕꓲ ꓣꓳ ꓟ ꓖꓶ ꓠꓲ ꓚꓵꓸ ꓝꓲꓸ ꓢ ꓒꓽ ꓐꓯ ꓓꓽ ꓟ ꓥ꓿ ꓞꓳ ꓔꓲ ꓡꓬ ꓡꓰ ꓥ ꓢꓲ ꓚꓵꓸ ꓢ ꓒꓽ ꓡꓰ ꓥ ꓢꓲ ꓗ ꓬꓰ ꓕꓽ ꓠꓽ ꓠꓲ ꓬꓲ ꓠꓽ ꓠꓲ ꓢꓲ ꓒꓽ ꓬꓰ-ꓢꓴ ꓙꓲ-ꓢꓴ ꓔꓯ ꓥꓳ ꓡꓳꓸ ꓢꓲ ꓠꓲ ꓟꓽ ꓥ꓿ ꓮ ꓡꓲ ꓗꓷ ꓡꓬ ꓥ ꓦꓴ ꓠꓬꓹ ꓢꓲ ꓠꓲ ꓮ ꓓ ꓟꓽ ꓓ ꓡꓰ ꓢꓲ ꓒꓽ ꓬꓰ-ꓢꓴ ꓙꓲ-ꓢꓴ ꓕꓱ ꓟ ꓔꓯ ꓥꓪ ꓟꓳꓻ ꓠ ꓔ ꓥꓪ ꓞꓳ ꓔꓲ ꓡꓰ ꓐꓯ ꓟꓽ ꓘꓪ ꓥ ꓟꓲ ꓥꓪ ꓮ ꓡꓲ ꓐ ꓡ ꓮ ꓡꓲ ꓢꓯꓼ ꓕꓵꓼ ꓢꓲ ꓠꓬꓲ ꓖꓳ ꓟ ꓔꓯ ꓢꓲ ꓒꓽ ꓬꓰ-ꓢꓴ ꓙꓲ-ꓢꓴ ꓔꓯ ꓟꓳꓻ ꓪ ꓠꓹ ꓟ ꓐꓱ ꓶ ꓢꓲ ꓜꓲ ꓕꓯꓽ ꓢꓲ ꓗꓪ ꓓꓯ ꓗꓷ ꓓꓴ ꓟ ꓥ ꓪ꓿ ꓪꓴꓸ ꓔ ꓠꓽ ꓠꓲ ꓢꓲ ꓒꓽ ꓬꓰ-ꓢꓴ ꓙꓲ-ꓢꓴ ꓔꓯ ꓬꓲ ꓡꓳꓸ ꓠꓬꓹ ꓔꓬ ꓟ ꓑꓶꓸ ꓓꓴ ꓠꓬꓲ ꓢꓲ ꓒꓽ ꓬꓰ-ꓢꓴ ꓮ ꓡꓲ ꓐꓯ ꓖꓪ ꓬꓲ ꓔꓯ ꓔ ꓥ ꓐꓰ ꓡꓳꓸ ꓢꓲ ꓢ-ꓘꓰ-ꓬꓴ ꓬꓯꓼ ꓡꓯ꓿ ꓠꓲꓸ ꓟꓲ ꓥꓪ ꓠꓴ ꓦꓲ ꓗꓪ ꓙꓰ ꓠ ꓔ ꓥ ꓐꓯ ꓢꓲ ꓬꓲ ꓔꓯ ꓐꓯ ꓖꓶ꓿ ꓖꓳ ꓕꓯ ꓬꓲ ꓡꓳꓸ ꓠꓬꓹ ꓔꓬ ꓟ ꓡꓰ ꓐꓰ ꓕꓲ ꓡꓬ ꓠꓬ ꓢꓲ ꓒꓽ ꓬꓰ-ꓢꓴ ꓙꓲ-ꓢꓴ ꓬꓲ ꓠꓯꓸꓼ ꓗꓪ ꓬꓲ ꓔꓯ ꓟꓳꓻ ꓡ ꓢꓲ ꓠꓬꓲ ꓠꓲ ꓠꓲꓸ ꓟꓲ ꓥꓪ ꓠꓴ ꓦꓲ ꓗꓪ ꓙꓰ ꓠꓽ ꓔ ꓐꓯ ꓖꓶ ꓡ ꓕꓯ ꓬꓲ ꓮ ꓡꓲ ꓗꓹ ꓬꓰ ꓥ ꓐꓯ ꓕꓯ ꓕꓲ ꓕꓪ ꓡꓳꓸ ꓠꓬ ꓚꓬꓹ ꓟ ꓔꓯ ꓐꓲ ꓜꓲꓼ ꓡꓰ ꓕꓯ ꓬꓲ ꓠꓯꓸꓼ ꓗꓪ ꓗꓹ ꓛꓲ ꓠꓲꓹ ꓐꓲ ꓡꓰ ꓢꓲ ꓦꓲ ꓘꓴꓻ ꓓꓵ ꓕꓽ ꓜꓽ ꓓꓴ ꓚꓸ ꓓꓴ ꓕꓽ ꓠꓲ ꓐꓹ ꓮ ꓢꓲ ꓒꓽ ꓬꓰ-ꓢꓴ ꓥꓪ ꓡꓰ ꓢꓴ ꓔꓯ ꓘꓳꓹ ꓤ ꓗꓷ ꓐꓷ ꓠꓬ ꓥꓪ ꓬꓲ ꓔꓯ ꓡꓲ ꓩꓴ ꓡꓲ ꓶ ꓓꓴ ꓥ ꓡꓲ ꓚ ꓥ ꓚꓬ ꓐꓯ ꓕꓱ꓿ ꓮꓸ ꓫꓵ ꓪꓴꓸ ꓠꓬ ꓐꓯ ꓠꓬ ꓬꓲ ꓡꓳꓸ ꓠꓬ ꓔꓯ ꓟ ꓬꓰ-ꓢꓴ ꓙꓲ-ꓢꓴ ꓔꓯ ꓬꓲ ꓞꓼ ꓟꓳ ꓡꓯ ꓕꓯ ꓬꓲ ꓠꓲꓹ ꓟ ꓠꓯꓸꓼ ꓗꓪ ꓝꓴ ꓑꓳ ꓓꓳ ꓡ ꓟ ꓡꓰ ꓬꓲ ꓬꓰ ꓗꓹ ꓟ ꓟꓵ ꓮꓽ ꓙꓵ ꓔꓯ ꓐꓯ ꓟꓸ ꓖꓶ ꓢꓲ ꓠꓲ ꓢꓴ ꓔꓯ ꓘꓳꓹ ꓤ ꓗꓷ ꓥꓳ ꓐꓯ ꓐꓷ ꓕꓯ ꓡꓲ ꓚ ꓡꓲ ꓖꓶ ꓓꓴ ꓥꓳ ꓐꓰ ꓬꓲ ꓠꓲꓹ ꓟ ꓠꓯꓸꓼ ꓗꓪ ꓐꓰ ꓐꓯ ꓓꓳ ꓡ ꓟ ꓐꓯ ꓘꓶ ꓥ ꓡꓳ꓿ ꓖꓳ ꓟ ꓡꓰ ꓐꓰ ꓠꓲꓹ ꓠꓴ ꓟ ꓫꓬꓹ ꓧꓪ ꓐꓴ ꓠꓲꓹ ꓟꓲ ꓣꓳ ꓮ ꓡꓲ ꓕꓲ ꓣꓳ ꓥ ꓟꓲ ꓬꓰ-ꓢꓴ ꓙꓲ-ꓢꓴ ꓔꓯ ꓡꓳꓸ ꓠꓬꓹ ꓔꓬ ꓟ ꓡ ꓞꓳ ꓥ ꓟ ꓑꓶꓸ ꓓꓴ ꓠꓲ ꓕꓱ ꓟ ꓘꓴ ꓠꓯꓸꓼ ꓗꓪ ꓣꓳ ꓬꓰ ꓠ ꓔꓳꓸ ꓫꓵ ꓮꓽ ꓟꓬꓹ ꓙꓳ ꓠꓲ ꓠꓴ ꓟ ꓫꓬꓹ ꓧꓪ ꓐꓴ ꓢꓴ ꓔꓯ ꓠꓲꓹ ꓗꓴ ꓖꓶ ꓗꓴꓷꓼ꓾ ꓢꓴ ꓔꓯ ꓟꓸ ꓖꓶ ꓗꓴꓷꓼ꓾ ꓢꓴ ꓐꓱ ꓪꓽ ꓘꓴ ꓙ ꓗꓴꓷꓼ ꓠꓲꓸ ꓟꓲ ꓣꓳ ꓥꓳ ꓡꓳꓸ ꓔ ꓢꓲ ꓠꓬꓲ ꓖꓳ ꓟ ꓔꓯ ꓡꓯꓼ ꓫꓵ ꓣꓱꓽ ꓬꓰ ꓠ ꓔꓳꓸ ꓫꓵ ꓥ ꓐꓷ ꓐꓯ ꓟ ꓥꓪ ꓕꓲ ꓔꓲ ꓓꓵꓽ ꓙꓽ ꓟꓶ ꓪ꓿ ꓬꓲ ꓚꓰ ꓪꓴꓸ ꓕꓳ 24 ꓕꓱ 63 ꓝꓲꓸ ꓗꓪ ꓐꓯ ꓕꓯ ꓥ꓾ ꓬꓲ-ꓢ ꓠꓬ ꓓꓵꓽ ꓙꓽ ꓠꓬꓲ ꓠꓹ ꓟ ꓐꓱ ꓶ ꓟꓶꓽ ꓘꓶꓽ ꓝꓲꓸ ꓗꓪ ꓦ ꓟꓲ ꓗꓪ ꓧꓳꓽ ꓙꓰ ꓥ꓾ ꓓꓳ ꓙꓰ ꓥ ꓕꓱ ꓡꓱ ꓐꓯ꓿ ꓬꓲ ꓟꓬ ꓢꓶꓽ ꓔ ꓥ ꓐꓰ ꓡꓳꓸ ꓗꓷ ꓠꓬ ꓙꓳ ꓠꓬꓲ ꓠꓹ ꓡꓳ ꓕꓳ ꓕꓲ ꓝꓯꓸ ꓡ ꓔꓬ ꓟ ꓔꓯ ꓬꓲ ꓟꓳꓻ ꓥ ꓐꓯ꓿ ꓕꓱ ꓟ ꓠꓽ ꓠꓬ ꓫꓱꓽ ꓥ ꓐꓰ ꓠꓬ ꓬꓲ-ꓢ ꓐꓱ ꓶ ꓤ ꓟꓶ ꓧꓪ ꓖꓶ ꓠꓹ ꓟ ꓐꓱ ꓶ ꓙꓰ ꓗꓷ ꓟ ꓑꓶꓸ ꓓꓴ ꓠꓬꓲ ꓮ ꓬꓲ ꓥꓪ ꓤ ꓟꓶ ꓐꓯ ꓟ ꓠꓽ ꓥꓪ ꓟꓽ ꓟꓳꓻ ꓠꓬꓲꓸ ꓢꓲꓽ ꓟ ꓑꓶꓸ ꓓꓴ ꓠꓬꓲ ꓮ ꓡꓲ ꓔꓳꓸ ꓫꓵꓽ ꓕꓲ ꓣꓳ ꓥ ꓐꓯ ꓟ ꓔꓯ ꓬꓲ ꓮꓽ ꓘꓶꓸ ꓟꓳꓻ ꓠꓲꓹ ꓫꓵ ꓢꓷꓸ ꓠꓲꓹ ꓫꓵ ꓢꓲ ꓬꓲ ꓡꓳꓸ ꓠꓬꓹ ꓔꓬ ꓗꓷ ꓟ ꓥ꓿ ꓖꓳ ꓕꓯ ꓬꓲ ꓓꓵꓽ ꓙꓽ ꓠꓬꓲ ꓠꓹ ꓟ ꓐꓱ ꓶ ꓕꓱ ꓡꓱ ꓐꓯ ꓟꓶꓽ ꓘꓶꓽ ꓝꓲꓸ ꓥ ꓮꓽ ꓢꓳꓸ ꓑ ꓮꓽ ꓡ ꓟꓲꓽ ꓟꓲ ꓟ ꓮꓽ ꓡ ꓟꓽ ꓖꓴ ꓬꓰ ꓕꓽ ꓟꓶ ꓥ꓿ ꓖꓳ ꓫꓵꓽ ꓡꓽ ꓟ ꓟꓶꓽ ꓞꓹ ꓓꓳꓸ ꓙꓳ ꓐꓯ ꓪ ꓡꓰ ꓔ ꓠꓴ ꓗꓪ ꓢꓲꓽ ꓢꓲ ꓙꓳ ꓔ ꓟ ꓙꓱ ꓗꓪ ꓖꓰ ꓠꓬ ꓛꓲ ꓔ ꓥ ꓖꓶ ꓕꓱ ꓡꓱ ꓦ ꓐꓬꓱꓼ ꓤ ꓟꓳꓻ ꓗ ꓠꓬ ꓥ꓿ ꓳ ꓟ ꓡꓰ ꓐꓰ ꓕꓲ ꓡꓰ ꓠꓽ ꓠꓲ ꓬꓲ ꓖꓶ ꓠꓲ ꓪꓴꓸ ꓡꓰ ꓔꓲ ꓦ ꓐꓬꓱꓼ ꓟꓳꓻ ꓠꓹ ꓟ ꓐꓱ ꓶ ꓓꓵꓽ ꓙꓽ ꓠꓬꓲ ꓢꓲ ꓠꓲ ꓥ ꓓꓵꓽ ꓙꓽ ꓠꓬꓲ ꓠꓹ ꓟ ꓐꓱ ꓟꓶꓽ ꓘꓶꓽ ꓝꓲꓸ ꓗꓪ ꓦ ꓟꓲ ꓗꓪ ꓓꓳ ꓙꓳ ꓕꓲ ꓐꓱ ꓠꓯ꓿ ꓳ ꓟ ꓑꓶꓸ ꓓꓴ ꓠꓲ ꓡꓳꓽ ꓕꓳ ꓡ ꓔꓬ ꓓꓴ ꓔꓯ ꓔ ꓥ ꓐꓰ ꓡꓳꓸ ꓗꓷ ꓕꓽ ꓡ ꓠꓬ ꓐꓷ ꓙꓳ ꓚꓽ ꓚꓽ ꓔꓲ ꓪꓴꓸ ꓕꓽ ꓠꓽ ꓠꓲ ꓡ ꓠꓬꓹ ꓓꓴ ꓔꓯ ꓡꓳꓸ ꓟꓳꓻ ꓕꓽ ꓠꓽ ꓮ ꓬꓲ ꓬꓲ ꓡꓳꓸ ꓠꓬꓹ ꓔꓬ ꓟ ꓐꓰ ꓗꓹ ꓗꓹ ꓬꓰ ꓕꓽ ꓠꓽ ꓬꓲ ꓮ ꓡꓲ ꓐꓯ ꓚꓰꓼ ꓟꓴ ꓐꓯ ꓓꓴ ꓥ ꓕꓲ ꓗꓷ ꓓꓵꓽ ꓙꓽ ꓠꓬꓲ ꓔꓬ ꓐꓳ ꓠꓲꓹ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓯ ꓠꓲꓸ ꓟꓲ ꓣꓳ ꓐꓴ ꓡꓯꓼ ꓒꓯꓹ ꓝꓸ ꓟ ꓦꓬꓼ ꓠꓬꓲ ꓗꓪ ꓛꓲ ꓡ ꓕꓽ ꓠꓽ ꓠꓲ ꓮ ꓠꓬꓲ ꓗꓪ ꓛꓲ ꓐꓬ ꓥ ꓢꓲ ꓥ ꓕꓲ ꓗꓹ ꓐꓳ꓿ ꓥ ꓛꓳꓽ ꓒꓯꓹ ꓙꓳ ꓟ ꓠꓯ ꓞꓲꓼ ꓣꓳ ꓣꓳ ꓮꓽ ꓔ ꓕꓽ ꓬꓲ ꓪꓽ ꓠꓽ ꓠꓲ ꓥꓳ ꓡꓰ ꓥ ꓠꓽ ꓠꓲ ꓥ ꓡꓯꓼ ꓒꓯꓹ ꓟꓽ ꓝꓸ ꓕꓽ ꓔꓬ ꓥ ꓛ ꓖꓴ ꓬꓲ ꓓꓴ ꓔꓯ ꓫꓸ ꓔꓳ ꓠꓲ ꓟꓽ ꓓ ꓥ꓿ ꓮ ꓡꓲ ꓓ ꓟꓽ ꓓ ꓡꓰ ꓥ ꓠꓽ ꓠꓲ ꓡꓯꓼ ꓒꓯꓹ ꓝꓸ ꓓꓴ ꓥꓳ꓿ ꓕꓲ ꓐꓯ ꓕꓽ ꓥ ꓛꓳꓽ ꓒꓯꓹ ꓙꓳ ꓠꓲ ꓝꓸ ꓕꓽ ꓖꓶ ꓒꓴ ꓖꓶ ꓙꓲ ꓙꓲ ꓖꓴ ꓔꓲ ꓪꓴꓸ ꓫꓬ ꓠꓲ ꓥ ꓠꓴ ꓪꓽ ꓧꓳꓽ ꓘꓰꓹ ꓗꓷ ꓧꓳꓽ ꓘꓰꓹ ꓔ ꓠꓽ ꓠꓬ ꓛ ꓖꓴ ꓬꓲ ꓕꓽ ꓕꓲ ꓬꓲ ꓡꓰ ꓥꓳ꓿ ꓬꓲ ꓪꓽ ꓠꓲ ꓪꓽ ꓘꓴ ꓡ ꓕꓽ ꓫꓬꓼ ꓥꓳ ꓔꓯ ꓕꓲ ꓐꓯ꓿ ꓮ ꓔ ꓠꓽ ꓠꓲ ꓟꓶ ꓥ ꓪꓴꓸ ꓡꓰ ꓐꓯ ꓧꓪ ꓠꓴ ꓔꓯ ꓓꓵꓽ ꓙꓽ ꓠꓬꓲ ꓕꓽ ꓠꓲ ꓥ ꓠꓽ ꓠꓲ ꓟꓶ ꓥ ꓢꓲ ꓢ ꓠꓲ ꓮ ꓔ ꓥ ꓛꓳꓽ ꓒꓯꓹ ꓜꓴ ꓟ ꓘꓰꓹ ꓖꓴ ꓔ ꓠꓽ ꓠꓲ ꓟꓶ ꓥ ꓘꓶꓻ ꓛꓲ ꓦꓶꓻ ꓦꓶꓻ ꓢꓲ ꓛꓳꓽ ꓬꓲ ꓥꓳ ꓐꓳ꓿ ꓪꓴꓸ ꓡꓰ ꓡꓯꓽ ꓡꓯꓽ ꓢꓲ ꓛꓳꓽ ꓕꓽ ꓠꓽ ꓮ ꓬꓲ ꓮ ꓢꓳ ꓑ ꓔ ꓥ ꓛꓳꓽ ꓒꓯꓹ ꓔꓬ ꓠꓯ ꓖꓯ ꓪꓴꓸ ꓡꓰ ꓡ ꓐꓯ ꓖꓶ ꓠꓲ ꓮꓸ ꓫꓵ ꓑꓶꓸ ꓓꓴ ꓥ ꓕꓲ ꓠꓬ ꓡꓳꓸ ꓠꓲꓹ ꓫꓵˍ ꓥ ꓐꓯ ꓓꓴ ꓓꓵꓽ ꓙꓽ ꓠꓬꓲ ꓕꓽ ꓠꓲ ꓬꓲ ꓢꓲ ꓒꓽ ꓪ ꓡꓰ ꓑꓴ ꓟ ꓑꓶꓸ ꓓꓴ ꓠꓲ ꓮ ꓡꓲ ꓠꓬꓹ ꓚꓬ ꓟꓴ ꓐꓯ ꓓꓴ ꓟ ꓕꓲ ꓢꓲ ꓙꓲ ꓙꓲ ꓛꓬ ꓧꓳ ꓧꓪ ꓛꓬ ꓐꓳ꓿ ꓖꓳ ꓟ ꓡꓰ ꓐꓰ ꓕꓲ ꓡꓯ ꓠꓲꓹ ꓠꓴ ꓟ ꓫꓵꓽ ꓧꓪ ꓐꓳ꓿ ꓮ ꓢꓳ ꓑ ꓔ ꓬꓲ-ꓢ ꓥ ꓟꓲ ꓖꓳ ꓡꓱ ꓔꓲ ꓓꓵꓽ ꓙ ꓓꓳ ꓐꓯ ꓓꓴ ꓟ ꓥ ꓕꓲ ꓙꓽ ꓟꓳ ꓫꓬ ꓠꓯ ꓥ ꓦꓲ ꓢꓲ ꓟ ꓠꓽ ꓮ ꓠꓬ ꓐꓬꓱ ꓫꓵ ꓕꓲ ꓣꓳ ꓧꓳꓽ ꓡ ꓢꓯ ꓡ ꓥ ꓢꓶ ꓟꓽ ꓡ ꓥ ꓢꓶ ꓐꓯ ꓔꓯ ꓬꓲ ꓡꓳꓸ ꓠꓬꓹ ꓔꓬ ꓐꓯ꓿ ꓖꓳ ꓕꓯ ꓠꓽ ꓠꓲ ꓡꓳ ꓕꓳ ꓕꓽ ꓢꓲ ꓗꓪ ꓬꓲ ꓝꓮꓲ ꓤ ꓡ ꓠꓬꓹ ꓓꓴ ꓔꓯ ꓟꓳꓻ ꓣꓳ ꓐꓯ ꓕꓽ ꓠꓽ ꓠꓲ ꓮ ꓬꓲ ꓣ ꓐꓲ ꓘꓹ ꓖꓶ ꓠꓲ ꓥꓳ ꓡꓰ ꓕꓲ ꓕꓳ ꓬꓲ ꓒꓲꓼ ꓟꓬ ꓟ ꓕꓲ ꓕꓳ ꓥ ꓢꓲ ꓡ ꓠꓬꓹ ꓓꓴ ꓗꓪ ꓑꓲꓸ ꓗꓷꓳ ꓕꓱ ꓡꓱ ꓐꓯ꓿ ꓪꓴꓸ ꓕꓽ ꓠꓽ ꓠꓲ ꓬꓲ-ꓢ ꓡꓰ ꓡꓳꓸ ꓠꓬꓹ ꓔꓬ ꓟ ꓡꓰ ꓐꓰ ꓕꓲ ꓡꓬ ꓬꓲ ꓝꓲꓸ ꓛꓲ ꓡ ꓕꓯ ꓬꓲ ꓔꓯ ꓦꓲ ꓢꓲ ꓟ ꓚꓱꓺ ꓖꓶ ꓪ ꓟ ꓡꓰ ꓐꓰ ꓕꓲ ꓡꓬ ꓠꓬ ꓠꓲꓸ ꓟꓲ ꓬꓰ-ꓢꓴ ꓙꓲ-ꓢꓴ ꓣꓳ ꓐꓴ ꓔꓯ ꓥꓳꓺ ꓡꓳꓸ ꓔꓬ ꓢꓲ ꓠꓲ ꓬꓲ ꓐꓰ ꓚꓱꓺ ꓡꓰ ꓠꓹ ꓟ ꓐꓱ ꓣꓳ ꓐꓴ ꓔꓯ ꓥꓳꓺ ꓡꓳꓸ ꓔꓬ ꓫꓵꓽ ꓥ꓿ ꓖꓳ ꓟ ꓑꓶꓸ ꓓꓴ ꓠꓲ ꓣꓳ ꓠꓬꓲꓽ ꓗꓴꓸ ꓝꓸ ꓕꓱ ꓟ ꓘꓴꓽ ꓠꓯꓸꓼ ꓗꓪ ꓜꓽ ꓖꓶ ꓓꓳ ꓡꓰ ꓠꓹ ꓟ ꓐꓱ ꓮꓽ ꓘꓶꓸ ꓣꓳ ꓚꓬ ꓫꓵꓽ ꓥ ꓟ ꓐꓯˍ ꓟ ꓔꓯ ꓡꓯꓼ ꓫꓵ ꓕꓱ ꓡꓱ ꓓꓵꓽ ꓙ ꓡꓯ꓿ ꓦꓲ-ꓐꓱ-ꓣꓴ ꓕꓳ 11 ꓕꓱ 10 ꓝꓲꓸ ꓗꓪ ꓐꓰ 16 ꓝꓲꓸ 16 ꓝꓲꓸ ꓗꓪ ꓡꓳꓸ ꓠꓬꓹ ꓕꓽ ꓮ ꓡꓲ ꓐꓯˍ ꓐꓯ ꓕꓽ ꓠꓽ ꓠꓲ ꓟꓶ ꓥ꓿ ꓮ ꓡꓲꓳ ꓐꓯ ꓠꓬ ꓮ-ꓐ-ꓡ-ꓦ ꓠꓽ ꓬꓲ ꓚꓰ ꓜꓶꓻ ꓔ ꓟ ꓡꓳ ꓒꓱ ꓖꓳ ꓟ ꓔꓯ ꓡꓳꓸ ꓠꓬꓹ ꓗꓷꓳ꓿ ꓡꓳ ꓒꓱ ꓖꓳ ꓟ ꓔꓯ ꓜꓯꓻ ꓢꓴ ꓐꓰ ꓜꓶꓻ ꓢꓴ ꓠꓬ ꓪꓴ-ꓢ ꓥ ꓡꓳ꓿ ꓖꓳ ꓡꓱ ꓥ ꓟꓲ ꓮ ꓟꓶ ꓬꓲ ꓪꓽ ꓠꓽ ꓪ ꓜꓲ ꓙꓲˍ ꓟ ꓟꓴꓽ ꓗꓪ ꓗꓪ ꓟ ꓟꓵꓽ ꓔꓯ ꓢꓲꓼ ꓬꓰˍ ꓔꓬ ꓡꓳ ꓕꓱ ꓡꓱ ꓐꓯˍ꓿ ꓖꓳ ꓟ ꓑꓶꓸ ꓓꓴ ꓠꓲ ꓮ-ꓐ-ꓡ-ꓦ ꓠꓽ ꓠꓲ ꓬꓲ ꓔꓯ ꓖꓶ ꓙ ꓟꓳˍ ꓟ ꓠꓽ ꓠꓲ ꓘꓷ-ꓠ ꓟꓵꓽ ꓥ꓿ ꓘꓷ-ꓠ ꓟꓵꓽ ꓗꓪ ꓔꓬ ꓐꓯ ꓡꓰ ꓠꓲ ꓮ ꓠꓯ ꓥ ꓠꓽ ꓠꓲ ꓕꓱ ꓗꓪ ꓠꓲꓹ ꓘꓪ ꓫꓵ ꓓꓴ ꓟꓽ ꓥ ꓙꓳ꓿ ꓮꓸ ꓫꓵ ꓪꓴꓸ ꓠꓬ ꓐꓯ ꓠꓬ ꓥꓪ ꓐꓱ ꓶ ꓜꓽ ꓖꓶ ꓔ ꓟ ꓥꓪ ꓐꓹ ꓐ ꓡꓰ ꓜꓽ ꓖꓶ ꓔ ꓟ ꓠꓬ ꓕꓱ ꓗꓪ ꓟꓽ ꓥ ꓟ ꓐꓯ ꓢꓲ ꓬꓲ ꓠꓽ ꓠꓲ ꓠꓬꓲ ꓟꓴꓽ ꓗꓪ ꓗꓪ ꓟ ꓔꓯ ꓢꓲꓼ ꓙꓰˍ ꓢꓲ ꓠꓬꓲ ꓥꓳ ꓡꓳꓸˍ ꓥ ꓐꓯˍ꓿ ꓖꓳ ꓟ ꓡꓰ ꓐꓰ ꓕꓲ ꓡꓬ ꓠꓲꓸ ꓟꓲ ꓣꓳ ꓟꓲ ꓠꓯ ꓗꓪ ꓟ ꓠꓽ ꓠꓲ ꓐꓬ ꓡꓰ ꓛꓱꓽ ꓡꓰ ꓓꓴ ꓡꓰ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓶ ꓐꓬ ꓡꓰ ꓛꓱꓽ ꓡꓰ ꓟ ꓟꓲ ꓠꓯ ꓕꓱ ꓟ ꓔꓯ ꓛꓬꓻ ꓦꓲ ꓢꓲ ꓣꓳ ꓠꓽ ꓠꓲ ꓐꓹ ꓐ ꓡꓰ ꓜꓽ ꓖꓶ ꓔ ꓟ ꓦꓲ ꓖꓳ ꓟ ꓔꓯ ꓥꓳ ꓡꓳꓸ ꓢꓲ ꓢꓲꓽ ꓙ ꓠ ꓗꓹ ꓫꓵꓽ ꓥ ꓐꓷ ꓐꓯˍ ꓟ ꓔꓯ ꓡꓯꓼ ꓫꓴ ꓥꓪ ꓕꓱ ꓡꓱ ꓓꓵꓽ ꓙ ꓟꓶ ꓬꓰ ꓪ꓿ ꓖꓳ ꓟ ꓑꓶꓸ ꓓꓴ ꓠꓲ ꓟꓶ ꓥ ꓮꓽ ꓟꓬꓹ ꓧꓪ ꓗꓪ ꓮ ꓡꓲ ꓗꓷ ꓡꓰ ꓥ ꓐꓯ ꓕꓯ ꓠꓽ ꓠꓲ ꓮ ꓬꓲ ꓥꓪ ꓦꓲ ꓟ ꓐꓳ ꓥꓪ ꓶꓻ ꓤ ꓟ ꓥꓪ ꓐꓱ ꓘꓴꓽ ꓟ ꓥ ꓠꓲꓹ ꓫꓵˍ ꓟ ꓐꓯ ꓓꓴ ꓟ ꓔ ꓠꓽ ꓠꓲ ꓣꓳ ꓪꓴꓸ ꓡꓰ ꓔꓲ ꓙꓽ ꓟꓶˍ꓿ ꓳ ꓐꓯ ꓖꓶ ꓠꓲ ꓐꓬ ꓡꓰ ꓐꓯ ꓕꓽ ꓠꓽ ꓠꓲ ꓕꓲ ꓫꓱꓸ ꓕꓲ ꓑꓹ ꓡꓰ ꓥ ꓐꓷ ꓐꓯ ꓠꓯ ꓥ ꓫꓵꓻ ꓮ ꓟꓬ ꓙꓳ ꓡꓰ ꓪꓴꓸ ꓗꓪ ꓔꓲ ꓟꓶ ꓓꓴ ꓡꓰ ꓔꓲ ꓥ ꓐꓷ꓿ ꓮ ꓟꓲ ꓫꓵ ꓟꓬ ꓟꓴ ꓙꓳ ꓚꓵ ꓡ ꓢꓲ ꓠꓲ ꓮ ꓡꓲ ꓗꓷ ꓡꓰ ꓥ ꓦꓲ ꓟ ꓐꓱ ꓡ ꓕꓽ ꓠꓽ ꓠꓲ ꓫꓵꓻ ꓢꓯꓼ ꓟ ꓡꓰ ꓕꓲ ꓕꓳ ꓑꓲ ꓖꓴ ꓧꓪ ꓟꓶ ꓓꓴ ꓟꓽ ꓙꓳ ꓬꓳ꓿ ꓐꓬ ꓬꓰ ꓐꓯ ꓕꓽ ꓠꓽ ꓠꓲ ꓕꓲ ꓡꓰ ꓐꓬ ꓡꓰ ꓫꓵꓽ ꓥ ꓐꓷ ꓐꓯ ꓠꓯ ꓖꓳ ꓡꓱ ꓥ ꓟꓲ ꓣꓳ ꓢꓯꓼ ꓟꓬ ꓕꓱ ꓟ ꓚꓴꓸ ꓟꓶ ꓠꓹ ꓟ ꓐꓱ ꓶ ꓐꓰ ꓙꓲ-ꓢꓴ ꓐꓰ ꓟꓳꓻ ꓡꓰ ꓠꓹ ꓟ ꓐꓱ ꓶ ꓠꓽ ꓠꓲꓸ ꓟꓲ ꓣꓳ ꓐꓴ ꓙꓽ ꓖꓶ ꓓꓳ ꓡꓰ ꓝꓲ ꓠꓹ ꓔꓳꓸ ꓫꓵꓽ ꓥ ꓐꓷ ꓐꓯˍ ꓟ ꓔꓯ ꓡꓰ ꓡꓰ ꓡꓳꓸ ꓟꓳˍ꓿ ꓮ ꓡꓲ ꓐꓯ ꓐꓯ ꓕꓽ ꓮ-ꓐ-ꓡ-ꓦ ꓐꓴ ꓬꓲ-ꓢꓷ-ꓡꓰ ꓐꓴ ꓠꓽ ꓠꓲ ꓟꓽ ꓥ ꓮꓽ ꓘꓶꓸ ꓙꓲˍ ꓟ ꓟꓴꓽ ꓗꓪ ꓐꓰ ꓡꓰ ꓕꓱ ꓟ ꓠꓽ ꓟꓽ ꓥ ꓢꓲꓽ ꓐꓴ ꓥꓪ ꓠꓴꓽ ꓐꓱ ꓶ ꓠꓽ ꓮꓽ ꓘꓶꓸ ꓙꓲˍ ꓟ ꓟꓴꓽ ꓗꓪ ꓗꓴꓷꓼ ꓔꓲ ꓙꓳˍ ꓢ ꓟꓽ ꓐꓯ ꓢꓲ ꓡꓳꓸ ꓠꓬꓹ ꓦꓴ ꓠꓬꓹ ꓔꓬ ꓥ ꓕꓱ ꓡꓱ ꓐꓱ ꓫꓬꓼ ꓠꓯ ꓥꓳ ꓡꓰ꓿ ꓟ-ꓕꓲ 25 ꓕꓱ ꓗꓪ ꓡꓯꓼ ꓫꓴ ꓡꓳꓸ ꓠꓬꓲ ꓕꓯ 43 ꓝꓲꓸ ꓗꓪ ꓥ ꓖꓳ ꓕꓯ ꓬꓲ ꓡꓰ ꓡꓯꓼ ꓙ ꓕꓲ ꓕꓲ ꓗꓪ ꓔꓬ ꓢꓴ ꓔꓯ ꓠꓬ ꓥꓪ ꓐꓹ ꓐ ꓡꓰ ꓶꓼ ꓥꓳ ꓙꓱꓽ ꓖꓶ ꓔ ꓢꓴ ꓐꓴ ꓠꓴ ꓪꓽ ꓠꓬ ꓟꓵꓽ ꓟꓽ ꓚꓰꓼ ꓟꓲꓸ ꓟꓽ ꓚꓰꓼ ꓕꓯ ꓡꓰ ꓠꓴ ꓪꓽ ꓐꓱ ꓶ ꓙꓽ ꓖꓶ ꓔ ꓟ ꓗꓪ ꓓꓵꓽ ꓡꓯ ꓐꓯ ꓢꓲ ꓠꓲ ꓮ ꓠꓯ ꓠꓲꓹ ꓠꓴ ꓟ ꓫꓵꓽ ꓧꓪ ꓐꓴ ꓖꓳ ꓟ ꓔꓯ ꓓꓵꓽ ꓙꓽ ꓠꓬꓲ ꓕꓯ ꓥ ꓖꓳ ꓡꓰ ꓐꓯ ꓠꓬ ꓥꓳ ꓐꓳ꓿ ꓮꓸ ꓫꓵ ꓪꓴꓸ ꓠꓬ ꓐꓯ ꓠꓬ ꓡꓯꓼ ꓙ ꓕꓲ ꓛꓱꓽ ꓗꓪ ꓔꓬ ꓢꓴ ꓥ ꓕ ꓑꓳꓸ ꓬꓰ-ꓢꓴ ꓙꓲ-ꓢꓴ ꓔꓯ ꓢꓷꓸ ꓢꓴ ꓬꓲ ꓔꓯ ꓙꓲ-ꓢꓴ ꓥ ꓕ ꓑꓳꓸ ꓔꓯ ꓠꓽ ꓠꓲ ꓡꓯꓼ ꓙ ꓕꓲ ꓛꓱꓽ ꓟ ꓗꓪ ꓟꓲꓸ ꓟ ꓚꓰꓼ ꓟꓲꓸ ꓟꓽ ꓚꓰꓼ ꓕꓯ ꓡꓰ ꓬꓲ ꓡꓰ ꓙꓽ ꓖꓶ ꓔꓳꓸ ꓫꓵꓽ ꓥ ꓐꓷˍ ꓐꓯ ꓠꓯ ꓖꓯ꓿ ꓳ ꓟ ꓑꓶꓸ ꓓꓴ ꓠꓲ ꓖꓳ ꓗꓪ ꓓꓵꓽ ꓬꓰ ꓠꓹ ꓟ ꓐꓱ ꓶ ꓠꓲꓸ ꓟꓯꓻ ꓣꓳ ꓐꓴ ꓥꓳ ꓡꓳꓸ ꓔꓬ ꓟꓽ ꓥ ꓟ ꓐꓯˍ ꓟ ꓔꓯ ꓡꓯꓼ ꓫꓵ ꓓꓵꓽ ꓙꓽ ꓪ ꓡꓰ ꓝꓲ꓿ ꓖꓳ ꓟ ꓑꓶꓸ ꓓꓴ ꓠꓲ ꓥꓪ ꓥꓳ ꓡꓳꓸ ꓔꓬ ꓟ ꓘꓴꓽ ꓠꓯꓸꓼ ꓗꓪ ꓥꓪ ꓡꓳꓸ ꓠꓬꓹ ꓔꓬ ꓟ ꓟꓵꓽ ꓖꓳ ꓟ ꓘꓴꓽ ꓠꓯꓸꓼ ꓗꓪ ꓥꓪ ꓓꓵꓽ ꓪ ꓓꓻ ꓠ ꓔ ꓓꓵꓽ ꓪ ꓟꓽ ꓓ ꓠ ꓔ ꓐꓯ ꓓꓽ ꓟꓲ ꓔꓯ ꓟꓲ ꓓꓵꓽ ꓙꓽ ꓠꓬꓲ꓿ ꓮꓸ ꓫꓵ ꓥ ꓟꓲ ꓣꓳ ꓓꓵꓽ ꓙꓽ ꓠ ꓔ ꓣꓳ ꓢꓲ ꓣꓴ ꓠ ꓔ ꓟ ꓠꓲ ꓣꓳ ꓔꓯ ꓓꓻ ꓥ ꓥꓳ ꓡꓰ꓿ ꓣꓳ ꓢꓲ ꓣꓴ ꓕꓽ ꓢꓲ ꓣꓳ ꓪꓳꓸ ꓫꓬ ꓟ ꓖꓳ ꓟ ꓑꓶꓸ ꓓꓴ ꓠꓲ ꓮ ꓡꓲ ꓐꓯ ꓐꓯ ꓕꓽ ꓠꓽ ꓠꓲ ꓠꓴ ꓪꓽ ꓐꓱ ꓶ ꓙꓽ ꓖꓶ ꓔ ꓟ ꓡꓯꓼ ꓪ ꓟꓵꓽ ꓗꓪ ꓓꓵꓽ ꓡꓯ ꓟ ꓕꓱ ꓡꓱ ꓐꓯ꓿ ꓖꓳ ꓟ ꓑꓶꓸ ꓓꓴ ꓠꓲ ꓮꓽ ꓟꓬꓹ ꓘꓪ ꓗꓪ ꓟꓸ ꓒ ꓕꓲ ꓣꓳ ꓟꓸ ꓟꓲ ꓚ ꓠꓬꓹ ꓓꓳ ꓔꓯ ꓟꓳ ꓓ ꓡꓯꓼ ꓶꓸ ꓐꓯ ꓓꓴ ꓠꓽ ꓠꓲ ꓧꓶꓽ ꓟꓵ ꓔꓯ ꓐꓱ ꓫꓬ ꓧꓶꓽ ꓟꓵ ꓔꓯ ꓐꓱ ꓫꓬ ꓕꓲ ꓐꓱ ꓖꓳ ꓟ ꓠꓽ ꓠꓲ ꓮꓸ ꓓꓲꓽ ꓦꓶꓸ ꓫꓬ ꓠꓴ ꓟ ꓐꓯ ꓠꓲ ꓚ ꓠꓬꓹ ꓠꓴ ꓟ ꓔꓯ ꓥ ꓐꓯ ꓙꓽ ꓠꓬ ꓥ ꓖꓶ ꓥ ꓛꓰꓽ ꓔ ꓥ ꓖꓶ ꓟꓽ ꓢꓷꓸ ꓔ ꓥ꓿ ꓖꓳ ꓟ ꓑꓶꓸ ꓓꓴ ꓬꓳ-ꓦ ꓕꓳ ꓶ 14 ꓕꓱ 1 ꓝꓲˍ ꓐꓰ 4 ꓝꓲꓸ ꓗꓪ ꓖꓶ ꓠꓴ ꓪꓽ ꓠꓲꓹ ꓟ ꓕꓽ ꓜꓽ ꓢ ꓟꓽ ꓥ꓿ ꓥꓪ ꓔꓯ ꓙꓵꓻ ꓐꓹ ꓐ ꓔꓯ ꓙꓵꓻ ꓐꓹ ꓐ ꓦꓲ ꓗꓪ ꓔꓬ ꓖꓴ ꓮꓽ ꓟꓬꓹ ꓙꓳˍ ꓟ ꓥꓪ ꓙꓲ ꓢꓲ ꓠꓴ ꓪꓽ ꓐꓱ ꓶ ꓔꓬ ꓖꓴ ꓫꓬꓹ ꓓꓳ ꓡꓰ ꓥꓳ ꓐꓯ ꓕꓽ ꓠꓽ ꓠꓲ ꓥꓪ ꓝꓮꓲ ꓡ ꓢꓲ ꓥꓪ ꓡꓲ ꓗꓪ ꓔꓬ ꓠꓬ ꓠꓴ ꓪꓽ ꓔꓯ ꓖꓳ ꓗꓪ ꓔꓬ ꓝꓲˍ ꓟ ꓙꓳ ꓕꓱ ꓠꓲꓸ ꓟꓲ ꓖꓳ ꓟ ꓔꓯ ꓣꓳ ꓥꓳ ꓡꓳꓸ ꓔꓬ ꓫꓵꓽ ꓥꓳ ꓓꓽ ꓗ꓿ ꓢꓲ ꓒꓽ ꓬꓰ-ꓢꓴ ꓙꓲ-ꓢꓴ ꓡꓰ ꓣꓳ ꓐꓴ ꓔꓯ ꓫꓬꓹ ꓖꓶ ꓔꓬ ꓟ ꓦꓲ ꓖꓳ ꓟ ꓔꓯ ꓥꓳ ꓡꓳꓸ ꓢꓲ ꓠꓬꓲ ꓣꓳ ꓐꓴ ꓛꓲ ꓕꓳ ꓕꓱ ꓟ ꓔꓯ ꓧꓹ ꓢꓲ ꓙꓰ ꓔꓬ ꓫꓵꓽ ꓥ ꓠꓲ ꓠꓴ ꓟ ꓫꓬꓹ ꓧꓪ ꓐꓴ꓿ ꓮꓽ ꓟꓬꓹ ꓧꓪ ꓗꓪ ꓟꓶ ꓥ ꓣꓳ ꓕꓲ ꓫꓵ ꓕꓲ ꓫꓵ ꓫꓵ ꓓꓵꓽ ꓙꓽ ꓔ ꓬꓰ ꓔ ꓥꓳ ꓐꓯ ꓐꓷ ꓕꓽ ꓠꓽ ꓠꓲ ꓖꓳ ꓟ ꓔꓯ ꓟꓽ ꓪ ꓟꓽ ꓢ ꓟꓽ ꓪ ꓟꓽ ꓢ ꓓꓵꓽ ꓙꓽ ꓢꓲ ꓠꓲ ꓟꓽ ꓥ ꓥꓳ ꓡꓳꓸ ꓢꓲ ꓠꓬꓲ ꓳ ꓥꓪ ꓠꓽ ꓞꓲ ꓠꓬꓲ ꓕꓲ ꓘꓳꓽ ꓟ ꓗꓪ ꓠꓽ ꓕꓲ ꓟꓬ ꓪ ꓠ ꓔ ꓖꓳ ꓟꓬ ꓪ ꓠ ꓔ ꓐꓯ ꓢꓲ ꓣꓳ ꓖꓳ ꓡꓱ ꓢꓯꓼ ꓕꓵꓼˍ ꓟ ꓡꓰ ꓐꓰ ꓕꓲ ꓡꓰ ꓠꓬ ꓪꓴ-ꓢ ꓡꓰ ꓣꓳ ꓐꓴ ꓔꓯ ꓙꓽ ꓖꓶ ꓖꓶ ꓔ ꓟ ꓢꓲ ꓒꓽ ꓬꓰ-ꓢꓴ ꓙꓲ-ꓢꓴ ꓡꓰ ꓙꓽ ꓖꓶ ꓖꓶ ꓔ ꓟ ꓦꓲ ꓖꓳ ꓟ ꓘꓴ ꓠꓯꓸꓼ ꓗꓪ ꓓꓵꓽ ꓙꓲ ꓠꓹ ꓟ ꓐꓱ ꓠꓽ ꓠꓴ ꓪꓽ ꓠꓲꓹ ꓟ ꓕꓽ ꓙꓬ ꓫꓸ ꓟꓽ ꓥ꓿ ꓥꓪ ꓔꓯ ꓙꓵꓻ ꓥ꓾ ꓥꓪ ꓐꓹ ꓐ ꓔꓯ ꓙꓵꓻ꓾ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓥ ꓙꓳ꓿ ꓟꓽ ꓜꓳ ꓓ ꓥ ꓠꓴ ꓪꓽ ꓔꓯ ꓧꓶꓸ ꓕꓯ ꓡꓰ ꓐꓯ ꓗꓷ ꓡꓯ ꓖꓶ ꓕꓯ ꓡꓰ ꓐꓯ꓿ ꓖꓳ ꓟ ꓑꓶꓸ ꓓꓴ ꓠꓲ ꓬꓰ-ꓢꓴ ꓙꓲ-ꓢꓴ ꓡꓰ ꓙꓽ ꓖꓶ ꓔ ꓟ ꓦꓲ ꓖꓳ ꓟ ꓮꓽ ꓟ ꓐꓱ ꓶ ꓫꓬꓹ ꓓꓳ ꓡꓰ ꓕꓯ ꓖꓳ ꓕꓲ ꓣꓳ ꓟ ꓠꓬ ꓫꓵꓻ ꓢꓲ ꓠꓬꓲ ꓟꓴꓽ ꓗꓪ ꓗꓪ ꓙꓲ-ꓢꓴ ꓐꓰ ꓜꓲ ꓣꓳ ꓫꓵꓽ ꓥ꓿ ꓮ ꓟꓲ꓿ ꓠꓯ ꓐꓯ ꓣꓳ ꓜꓴꓻ ꓟ ꓙꓽ ꓖꓶ ꓔ ꓥꓳ ꓡꓯ ꓗꓷ꓿ ꓮ ꓟ ꓫꓵꓻ ꓢꓴ ꓮꓽ ꓙꓵ ꓢꓴ ꓐꓴ ꓠꓽ ꓬꓲ ꓪꓽ ꓐꓱ ꓶ ꓙꓽ ꓖꓶ ꓓꓳ ꓡꓰ ꓧꓪ ꓠꓲ ꓬꓲ ꓪꓽ ꓖꓬꓱ ꓫꓬ ꓟ ꓠꓲ ꓟꓯꓼ ꓣꓳ ꓐꓴ ꓔꓬ ꓢꓴ ꓠꓽ ꓠꓲ ꓠꓲ ꓟ ꓫꓸ ꓓꓴ ꓟꓽ ꓥ ꓫꓵ ꓪꓴꓸ ꓠꓬ ꓐꓯ ꓠꓬ ꓙꓽ ꓖꓶ ꓢꓲ ꓠꓲ ꓟꓵꓽ ꓖꓳ ꓟ ꓗꓪ ꓙꓲ ꓪ ꓠꓽ ꓟ ꓐꓱ ꓶ ꓔꓯ ꓢꓯꓼ ꓕꓵꓼ ꓙꓰ ꓠ ꓔꓳꓸ ꓫꓵꓽ ꓥ ꓟ꓿ ꓖꓳ ꓟ ꓡꓰ ꓐꓰ ꓕꓲ ꓡꓰ ꓥꓪ ꓮꓽ ꓟꓬꓹ ꓧꓪ ꓗꓪ ꓥ ꓠꓬꓲ ꓟ ꓔꓯ ꓖꓶ ꓡꓰ ꓐꓯ ꓖꓶ ꓮ ꓡꓲ ꓔ ꓐꓯ ꓕ ꓠꓽ ꓠꓲ ꓣꓳ ꓠꓲ ꓟ ꓫꓸ ꓓꓴ ꓟ ꓠꓽ ꓠꓲ ꓫꓸ ꓥ ꓮ ꓡꓲ ꓔ ꓐꓯ ꓕ ꓠꓽ ꓠꓲ ꓮ ꓣꓳ ꓳꓸ ꓟꓶꓽ ꓗꓪ ꓔꓬ ꓢꓴ ꓕꓲ ꓣꓳ ꓟ ꓓꓳ ꓬꓰ ꓕꓽ ꓠꓽ ꓠꓲ ꓠꓲꓹ ꓟ ꓫꓸ ꓓꓴ ꓠꓽ ꓐꓯ ꓖꓴ ꓟꓽ ꓓ ꓔ꓿ ꓖꓳ ꓡꓱ ꓥ ꓟꓲ ꓣꓳ ꓠꓽ ꓠꓲ ꓐꓹ ꓐ ꓡꓰ ꓙꓽ ꓖꓶˍ ꓟ ꓦꓲ ꓗꓪ ꓢꓲ ꓠꓲ ꓖꓰ ꓠ ꓔꓳꓸ ꓫꓵꓽ ꓥ ꓟ ꓑꓶꓸ ꓓꓴ ꓠꓲ ꓣꓳ ꓐꓴ ꓕꓲ ꓡꓴꓸ ꓮ ꓟꓶ ꓡꓰ ꓙꓽ ꓖꓶ ꓦ ꓠ ꓔ꓿ ꓬꓲ ꓐꓱ ꓶ ꓙꓽ ꓖꓶ ꓓꓳ ꓕꓽ ꓬꓲ ꓖꓰ꓾ ꓣꓳ ꓐꓱ ꓶ ꓙꓽ ꓖꓶ ꓓꓳ ꓕꓽ ꓣꓳ ꓖꓰ ꓕꓱ ꓡꓯꓼ ꓙꓳ ꓫꓵꓽ ꓥ ꓟ꓿ ꓳꓸ ꓟ ꓑꓶꓸ ꓓꓴ ꓠꓲ ꓠꓲꓹ ꓟ ꓫꓸ ꓟꓲ ꓕꓽ ꓟꓬꓽ ꓡꓰ ꓝꓲ ꓕꓱ ꓡꓱ ꓐꓯ ꓖꓶ ꓫꓵꓻ ꓝꓲ ꓠꓻ ꓝꓲ ꓓꓻ ꓡꓰ ꓝꓲ ꓫꓬꓹ ꓓꓻ ꓡꓰ ꓙꓵꓻ ꓔꓶ ꓙꓵꓻ ꓶꓼ ꓢ ꓙꓵꓻ ꓙꓳˍ ꓟ ꓡꓰ ꓐꓰ ꓕꓲ ꓡꓰ ꓥ ꓐꓯ ꓢꓲ ꓠꓲ ꓡꓯꓼ ꓫꓵ ꓕꓱ ꓡꓱ ꓖꓶ ꓫꓬꓼ ꓖꓶ ꓔꓬ ꓥ꓿ ꓖꓳ ꓟ ꓡꓰ ꓐꓰ ꓕꓲ ꓡꓰ ꓠꓲꓹ ꓠꓴ ꓟ ꓫꓬꓹ ꓧꓪ ꓐꓴ ꓠꓲꓹ ꓟꓲ ꓐꓹ ꓐ ꓦꓲ ꓗꓪ ꓔꓬ ꓖꓴ ꓮꓽ ꓟꓬꓹ ꓙꓳˍ ꓟ ꓥ ꓕꓱ ꓡꓱ ꓐꓯˍ꓿ ꓖꓳ ꓟ ꓑꓶꓸ ꓓꓴ ꓠꓲ ꓮ ꓠꓯ ꓮꓽ ꓙꓵ ꓕꓲ ꓞꓳ ꓗ ꓡ ꓕꓲ ꓜꓴ ꓟ ꓠꓲ ꓮ ꓡꓲ ꓐꓯˍ ꓐꓯ ꓕꓽ ꓠꓲ ꓟ ꓥ꓿ ꓮꓸ ꓠꓸ ꓟꓴꓽ ꓗꓪ ꓗꓪ ꓣꓳ ꓜꓴ ꓟ ꓒ ꓛꓲ ꓕꓽ ꓔꓬ ꓖꓴ ꓠꓽ ꓮ ꓗꓪ ꓜꓰ ꓢꓲ ꓮ ꓕꓲ ꓔꓴ ꓥꓪ ꓦ ꓕꓶˍ ꓡꓰ ꓐꓯ ꓠꓴ ꓟ ꓖꓯ ꓦꓲ ꓖꓳ ꓟ ꓗꓪ ꓠꓽ ꓕꓲ ꓔꓴ ꓥꓪ ꓦ ꓕꓶˍ ꓡꓰ ꓙꓳˍ ꓙꓳ ꓐꓳ꓿ ꓪꓴꓸ ꓟ ꓑꓶꓸ ꓓꓴ ꓣꓳ ꓕꓲ ꓠꓬ ꓕꓲ ꓒꓵꓽ ꓟ ꓓꓵꓽ ꓕꓽ ꓖꓯ ꓮ ꓗꓪ ꓐꓯ꓿ ꓮ ꓟꓲ ꓫꓵꓻ ꓟꓲ ꓕꓯ ꓙꓲ ꓒꓶꓽ ꓓꓳ ꓒ ꓕꓲ ꓣꓳ ꓟ ꓠꓲ ꓮ ꓡꓲ ꓐꓯ ꓐꓯ ꓕꓽ ꓮ ꓠꓴ ꓙꓲ ꓒꓶꓽ ꓓꓳˍ ꓟ ꓠꓽ ꓬꓰ ꓓꓳˍ ꓟ ꓥ꓿ ꓙ ꓖꓶˍ ꓤ ꓟꓽ ꓟꓶ ꓫꓸ ꓕꓽ ꓣꓳ ꓡꓳꓸ ꓠꓬꓹ ꓔꓬ ꓟ ꓙꓲ-ꓢꓴ ꓣꓳ ꓐꓴ ꓔꓯ ꓘꓴ ꓡ ꓕꓯ ꓠꓴ ꓗꓪ ꓙꓰ ꓠ ꓔ ꓟ ꓑꓶꓸ ꓓꓴ ꓠꓲ ꓠꓴ ꓙꓳ ꓗꓪ ꓠꓽ ꓠꓴ ꓠꓴ ꓔꓯ ꓠꓽ ꓐꓯ ꓖꓴ ꓕꓽ ꓮ ꓡꓲ ꓐꓯ ꓐꓯ ꓕꓽ ꓠꓽ ꓠꓲ ꓟꓶ ꓥ꓿ ꓮ ꓠꓹ ꓛꓬ ꓟꓵꓽ ꓗꓪ ꓠꓽ ꓠꓴ ꓥꓳ ꓡꓰ ꓠꓴ ꓮꓽ ꓜꓴ ꓔꓯ ꓟꓸ ꓪꓴ-ꓢ ꓠꓲ ꓮ ꓟꓶ ꓮ ꓡꓲ ꓙꓲ ꓒꓶꓽ ꓟ ꓠꓽ ꓓꓳ ꓢꓳ ꓦꓴ ꓢ ꓟꓽ ꓓꓳ ꓢꓳ ꓠ ꓔ ꓟ ꓙꓳ꓿ ꓮ ꓡꓲ ꓔ ꓖꓯ ꓐꓯ ꓕꓽ ꓛꓬ ꓟꓵꓽ ꓗꓪ ꓠꓽ ꓠꓴ ꓮꓸ ꓔꓳꓸ ꓝꓴ ꓠꓴ ꓟ ꓑꓳ-ꓡꓳ ꓞ ꓑꓳ-ꓡꓳ ꓕꓲ ꓡꓰ ꓝꓴ ꓠꓬꓹ ꓓꓴ ꓟ ꓮꓽ ꓙꓵ ꓠꓽ ꓙꓲ ꓒꓶꓽ ꓚ ꓠꓬꓲ ꓫꓵꓽ ꓥ ꓕꓲ ꓐꓯ ꓕꓲ ꓙꓲ ꓒꓶꓽ ꓓꓳ ꓒ ꓪ ꓠꓲ ꓥ ꓠꓴ ꓮꓽ ꓜꓴ ꓠꓽ ꓠꓲ ꓕꓲ ꓫꓵꓽ ꓑ ꓙꓽ ꓠꓬꓲ ꓟꓽ ꓑ ꓙꓽ ꓠꓬꓲ ꓠꓲ ꓟꓽ ꓢꓷꓸ ꓔ ꓥ ꓠꓲ ꓪꓴꓸ ꓡꓰ ꓑ ꓙꓽ ꓥꓳ ꓫꓬ ꓟꓽ ꓪꓴꓸ ꓡꓰ ꓐꓯꓳ꓿ ꓑꓳ-ꓡꓳ ꓑꓳ-ꓡꓳ ꓕꓲ ꓡꓰ ꓮꓸ ꓡꓴꓽ ꓟ ꓝꓴꓸ ꓓꓴ ꓟ ꓙꓲ ꓒꓶꓽ ꓚ ꓠꓬꓲ ꓫꓬ ꓙꓳ꓿ ꓪꓴꓸ ꓟ ꓑꓶꓸ ꓓꓴ ꓠꓲ ꓕꓲ ꓗꓪ ꓡꓰ ꓓꓳ ꓢꓳ ꓦ ꓤꓲ ꓖꓳ ꓗꓪ ꓛꓲ ꓕꓽ ꓒ ꓐꓳ ꓓꓳ ꓠ ꓔꓳ ꓫꓬ ꓙꓳ ꓕꓲ ꓐꓯ ꓠꓲ ꓠꓴ ꓟ ꓫꓬ ꓧꓪ ꓐꓴ ꓪꓴꓸ ꓟ ꓔꓯ ꓥ ꓕꓲ ꓡꓰ ꓓꓵꓽ ꓙꓽ ꓠꓬꓲ ꓕꓽ ꓠꓲ ꓐꓯ ꓓꓴ ꓟ ꓔꓯ ꓡꓯꓼ ꓫꓵ ꓓꓵꓽ ꓙꓽ ꓠꓬꓲ ꓔꓬ ꓕꓯ ꓕꓱ ꓟ ꓠꓽ ꓠꓲ ꓓꓵꓽ ꓙꓽ ꓥꓳ ꓣꓳ꓿ ꓬꓲ ꓡꓳꓸ ꓠꓬꓹ ꓔꓬ ꓟ ꓠꓽ ꓠꓲ ꓙꓳ ꓗꓪ ꓓꓳ ꓪ ꓠꓽ ꓟ ꓐꓱ ꓶ ꓔꓯ ꓡꓳꓸ ꓠꓬꓹ ꓔꓬ ꓫꓬ ꓐꓷˍ꓿ ꓥ ꓠꓽ ꓠꓲ ꓖꓳ ꓟ ꓔꓯ ꓟꓽ ꓥ ꓥ ꓐꓹ ꓐ ꓡꓰ ꓙꓽ ꓖꓶ ꓔ ꓟ ꓦꓲ ꓖꓳ ꓟ ꓗꓪ ꓓꓵꓽ ꓙꓰ ꓠꓽ ꓟ ꓐꓱ ꓶ ꓔꓯ ꓥ ꓥꓳ ꓡꓳꓸ ꓫꓬ ꓟ ꓕꓲ ꓐꓯ ꓢꓲ ꓥ ꓠꓽ ꓠꓲ ꓕꓲ ꓔꓲ ꓓꓵꓽ ꓙꓽ ꓦ ꓬꓲ ꓪ꓿ ꓪꓴꓸ ꓟ ꓑꓶꓸ ꓓꓴ ꓠꓲ ꓠꓴ ꓟ ꓫꓬ ꓧꓪ ꓮ ꓡꓲ ꓕꓲ ꓣꓳ ꓟ ꓡꓰ ꓠꓲ ꓐꓹ ꓐ ꓡꓰ ꓙꓽ ꓖꓶ ꓓꓳ ꓡꓰ ꓟ ꓕꓲ ꓙꓵꓹ ꓟ ꓗꓪ ꓠꓽ ꓠꓲ ꓮ ꓡꓲ ꓕꓲ ꓣꓳ ꓟ ꓡꓰ ꓙꓰ ꓠ ꓔꓳ ꓫꓵꓽ ꓥ ꓟ ꓫꓵꓻ ꓟ ꓟꓯꓼ ꓘꓶꓽ ꓔꓯ ꓓꓶꓽ ꓧꓪꓸ ꓡꓰ ꓢꓴ ꓟꓽ ꓙꓳˍ ꓟ꓿ ꓳ ꓟꓽ ꓑꓶꓸ ꓓꓴ ꓠꓲ ꓫꓵꓸ ꓝꓲꓸ ꓔꓶ ꓝꓲꓸ ꓙꓳˍ ꓟ ꓡꓰ ꓐꓰ ꓕꓲ ꓡꓬ ꓥꓪ ꓡꓳꓸ ꓠꓬꓹ ꓔꓬ ꓟ ꓠꓬ ꓐꓹ ꓐ ꓡꓰ ꓙꓽ ꓖꓶˍ ꓟ ꓦꓲ ꓖꓳ ꓟ ꓔꓯ ꓥ ꓐꓯ ꓢꓲ ꓓꓵꓽ ꓙꓽ ꓪ ꓡꓰ ꓝꓲ꓿ ꓬꓳ-ꓦ ꓕꓳ ꓶ ꓗꓪ ꓡꓳꓸ ꓠꓬꓲ ꓓꓳ ꓡꓰ ꓗꓸ ꓠꓬ ꓠꓬ ꓟ-ꓕꓲ 25 ꓕꓱ 1 ꓝꓲꓸ ꓗꓪ ꓐꓰ 13 ꓝꓲꓸ ꓗꓪ ꓡꓯꓼ ꓫꓵ ꓡꓰ ꓡꓰ ꓡꓳꓸ ꓠꓬꓹ ꓕꓯ ꓠꓯ ꓤ ꓟꓶ ꓡꓯꓸ 10 ꓣꓳ ꓟ ꓟꓸ ꓟꓲ ꓟ ꓖꓳ ꓗꓪ ꓐꓳ ꓦ ꓐꓷ꓿ ꓮ ꓡꓲ ꓟꓸ ꓖꓶ ꓠꓲ ꓢꓲ ꓒꓽ ꓘꓴ ꓡ ꓟ ꓖꓳ ꓟ ꓔꓯ ꓡꓳꓸ ꓠꓬꓹ ꓔꓬ ꓢꓴˍ ꓡꓰ ꓥꓳ꓿ ꓠꓲ ꓠꓴ ꓟ ꓫꓬꓹ ꓧꓪ ꓐꓴ 10 ꓣꓳ ꓟ ꓮꓽ ꓙꓵ ꓠꓬ ꓡꓳꓸ ꓠꓬꓹ ꓠꓬꓲ ꓫꓵꓽ ꓥꓳ꓿ ꓠꓲ ꓟꓲ ꓣꓳ ꓙꓲ-ꓢꓴ ꓢꓲ ꓤ ꓐꓴ ꓮ ꓡꓲ ꓕꓲ ꓣꓳ ꓟ ꓡꓰ ꓠꓲ ꓢꓲ ꓒꓽ ꓘꓴ ꓡ ꓟ ꓖꓳ ꓟ ꓔꓯ ꓡꓳꓸ ꓠꓬꓹ ꓔꓬ ꓢꓴˍ ꓡꓰ ꓥ ꓐꓯ ꓓꓳ ꓟ ꓔꓯ ꓕꓲ ꓕꓲ ꓥ ꓕꓱ ꓡꓱ ꓙꓽ ꓜꓲꓼ ꓔꓬꓳ꓿ ꓳ ꓟꓽ ꓑꓶꓸ ꓓꓴ ꓠꓲ ꓟꓽ ꓥ꓿ ꓥꓪ ꓣꓳ ꓟ ꓠꓽ ꓠꓲ ꓙꓽ ꓖꓶ ꓓꓳ ꓡꓱ ꓙꓳ꓾ ꓥꓪ ꓣꓳ ꓟ ꓠꓽ ꓠꓲ ꓟꓽ ꓙꓽ ꓖꓶ ꓦ ꓙꓳ ꓐꓯ ꓕꓽ ꓠꓲ ꓦ ꓡꓱ ꓢꓴ ꓮꓽ ꓙꓵ ꓠꓽ ꓠꓬꓲ ꓗꓪ ꓗꓹ ꓙꓲ-ꓢꓴ ꓡꓰ ꓘꓴ ꓡ ꓟ ꓗꓪ ꓗꓹ ꓓꓵꓽ ꓬꓰ ꓥꓳ ꓟꓽ ꓥ꓿ ꓟꓽ ꓦ ꓡꓱ ꓢꓴ ꓔꓯ ꓐꓱ ꓫꓬ ꓟꓽ ꓖꓳ ꓗꓪ ꓖꓳ ꓫꓵꓽ ꓟꓬ ꓞꓲ ꓟꓽ ꓧꓳꓽ ꓦ ꓢꓴ ꓟ ꓠꓽ ꓐꓰ ꓠꓲ ꓕꓱ ꓡꓱ ꓐꓯ ꓢꓴ ꓐꓯ ꓖꓴ ꓟꓽ ꓓ꓿ ꓮꓸ ꓫꓵ ꓪꓴꓸ ꓠꓬ ꓐꓯ ꓟꓽ ꓦ ꓡꓱ ꓢꓴ ꓟꓽ ꓥ ꓡꓰ ꓬꓲ ꓐꓱ ꓶ ꓮꓸ ꓫꓵ ꓙꓽ ꓖꓶ ꓟꓽ ꓛꓬ ꓥꓳ ꓢꓯꓼ ꓖꓯ꓿ ꓬꓲ ꓐꓱ ꓶ ꓗꓸ ꓠꓯ ꓮꓸ ꓫꓵ ꓟꓽ ꓗꓬꓳ ꓬꓰ ꓡꓯ꓿ ꓣꓳ ꓕꓲ ꓜꓴꓻ ꓟ ꓢꓲ ꓠꓲ ꓦ ꓡꓱ ꓢꓴ ꓐꓴ ꓣꓳ ꓕꓲ ꓜꓴꓻ ꓟ ꓢꓲ ꓠꓲ ꓟꓬ ꓡꓴ ꓟꓬ ꓞꓲ ꓕꓱ ꓟ ꓔꓯ ꓗꓹ ꓙꓽ ꓖꓶ ꓦ ꓠ ꓔꓳꓸ ꓫꓵꓽ ꓥ꓿ ꓖꓳ ꓟ ꓑꓶꓸ ꓓꓴ ꓠꓲ ꓟꓬ ꓞꓲ ꓕꓱ ꓟ ꓠꓽ ꓠꓲ ꓢꓲꓽ ꓫꓬ ꓟ ꓦ ꓣꓳ ꓠꓯꓸꓼ ꓗꓪ ꓐꓲ ꓞꓹ ꓝꓲ ꓝꓮꓲ ꓡꓲ ꓡꓲ ꓓꓰꓽ ꓟ ꓛꓲ ꓣꓳ ꓮꓸ ꓫꓵ ꓪꓴꓸ ꓠꓬ ꓐꓯ ꓠꓬ ꓢꓲꓽ ꓫꓬ ꓟ ꓦ ꓡꓰ ꓣꓳ ꓐꓴ ꓔꓯ ꓬꓲ ꓠꓯꓸꓼ ꓗꓪ ꓓꓵꓽ ꓙꓽ ꓒꓳꓹ ꓬꓲꓼ ꓡ ꓢꓲ ꓠꓬꓲ ꓗꓳ ꓓꓱ ꓔꓲꓹ ꓗꓸ ꓟ ꓕꓲ ꓠꓬꓲ ꓗꓪ ꓡꓰ ꓣꓳ ꓐꓴ ꓔꓯ ꓔꓳꓹ ꓠꓷꓼ ꓗꓷꓳ ꓐꓯˍ ꓟ ꓔꓯ ꓡꓯꓼ ꓫꓵ ꓙꓽ ꓜꓲꓼ ꓡꓰ ꓠꓹ ꓟ ꓐꓱ ꓶ ꓥ꓿ ꓖꓳ ꓟ ꓑꓶꓸ ꓓꓴ ꓠꓬ ꓮ ꓡꓲ ꓕꓲ ꓣꓳ ꓟ ꓥ ꓟꓲ ꓙꓽ ꓖꓶ ꓓꓳ ꓡꓰ ꓝꓲ ꓠꓴ ꓦꓴ ꓠꓬꓹ ꓔꓬ ꓟ ꓠꓬ ꓙꓲ-ꓢꓴ ꓥ ꓔꓯ ꓧꓳꓽ ꓡ ꓥꓳ ꓐꓯˍ ꓟ ꓔꓯ ꓦꓴ ꓠꓬꓹ ꓔꓬ ꓟ ꓑꓶꓸ ꓓꓴ ꓠꓬꓲ ꓠꓴ ꓙ ꓖꓴ ꓙ ꓐꓽ ꓗꓪ ꓧꓶꓸ ꓡꓰ ꓓꓴ ꓮꓸ ꓫꓵ ꓕꓽ ꓙꓳ ꓝꓲ ꓐꓯˍ ꓟ ꓕꓱ ꓡꓱ ꓥꓳ꓿ 1 ꓕꓲ-ꓢ-ꓡꓳ-ꓠꓲ-ꓬ ꓕꓳ ꓶ 4 ꓕꓱ 16 ꓝꓲˍ ꓐꓰ 17 ꓝꓲꓸ ꓗꓪ ꓡꓯꓼ ꓫꓵ ꓡꓳꓸ ꓠꓬꓲ ꓕꓽ ꓠꓽ ꓠꓲ ꓟꓶ ꓥ꓿ ꓮ ꓡꓲꓳ ꓐꓯ ꓠꓬ ꓙꓳ ꓢꓲ ꓒꓽ ꓬꓲ ꓚꓲ ꓛꓬ ꓒꓴ ꓢꓯꓼ ꓓꓽ ꓟ ꓡꓰ ꓕꓵꓼ ꓪꓽ ꓖꓶ ꓢꓲ ꓠꓬꓲ ꓟꓴꓽ ꓗꓪ ꓝꓲ ꓓꓴ ꓓꓽ ꓟ ꓒꓴ ꓠꓬꓲ ꓬꓲ ꓐꓽ ꓪꓴ-ꓢ ꓬꓲ ꓐꓽ ꓡ ꓟꓶ ꓠꓬꓲ ꓐꓰ ꓟꓴꓽ ꓗꓪ ꓗꓪ ꓐꓰ ꓬꓯꓼ ꓡ ꓥꓳ꓿ ꓖꓳ ꓡꓱ ꓠꓬ ꓙꓲ-ꓢꓴ ꓠꓯꓸꓼ ꓗꓪ ꓬꓲꓼ ꓟꓶ ꓡꓰ ꓢꓴ ꓧꓶꓸ ꓕꓯ ꓢꓯꓸ ꓬꓲꓼ ꓡ ꓥꓳ ꓕꓱ ꓡꓱ ꓐꓯˍ꓿ ꓮ ꓬꓲ ꓠꓲꓹ ꓟꓯꓼ ꓥ ꓓꓵꓽ ꓙꓽ ꓠꓬꓲ ꓔꓬ ꓐꓯˍ ꓥꓳ꓿ ꓫꓵꓻ ꓢꓴ ꓐꓱ ꓶ ꓮ ꓠꓬꓲˍ ꓟꓽ ꓞꓲ ꓠꓲꓹ ꓥꓪ ꓣꓳ ꓠꓽ ꓠꓲ ꓮ ꓠꓬꓲˍ ꓟꓽ ꓞꓲ ꓓꓵꓽ ꓙꓽ ꓖꓳ ꓡꓱ ꓥ ꓟꓲ ꓕꓱ ꓗꓪ ꓠꓽ ꓕꓱ ꓡꓱ ꓟꓽ ꓐꓯˍ ꓐꓯ ꓓꓯ ꓖꓶ꓿ ꓢꓲ ꓒꓽ ꓬꓲ ꓐꓽ ꓡ ꓟꓶ ꓡꓯ ꓕꓽ ꓠꓽ ꓠꓲ ꓫꓵꓻ ꓢꓴ ꓧꓶꓸ ꓕꓯ ꓢꓯꓸ ꓡ ꓙꓳ ꓐꓳ꓿ ꓪꓴꓸ ꓔ ꓢꓲ ꓬꓲ ꓪꓽ ꓧꓶꓸ ꓕꓯ ꓕꓱ ꓡꓱ ꓖꓰ ꓠ ꓔ ꓟ ꓑꓶꓸ ꓓꓴ ꓣꓳ ꓢꓯꓸ ꓔꓬ ꓢꓴ ꓗꓸ ꓠꓯꓸ ꓞꓲ ꓬꓰ ꓢ ꓐꓷ꓿ ꓖꓳ ꓟ ꓑꓶꓸ ꓓꓴ ꓠꓬ ꓮ ꓡꓲ ꓐꓯ ꓡꓰ ꓣꓳ ꓥꓳ ꓡꓳꓸ ꓔ ꓟ ꓕꓱ ꓟ ꓠꓽ ꓠꓲ ꓐꓬ ꓡꓰ ꓓꓴ ꓟꓽ ꓥ ꓐꓷ꓿ ꓣꓳ ꓡꓳꓸ ꓠꓬꓹ ꓔꓬ ꓟ ꓕꓱ ꓟ ꓶ ꓐꓬ ꓡꓰ ꓓꓴ ꓟꓽ ꓥ ꓐꓷ꓿ ꓮ ꓡꓲ ꓔ ꓥ ꓐꓯ ꓠꓬ ꓮ ꓡꓲ ꓓꓻ ꓟꓽ ꓓ ꓡꓰ ꓐꓽ ꓡ ꓟꓵ ꓠꓬꓲ ꓣꓳ ꓐꓴ ꓔꓯ ꓧꓳꓽ ꓣꓴ ꓡ ꓟ ꓦꓬꓼ ꓠꓬꓲ ꓙꓳˍ ꓐꓷˍ ꓐꓯˍ ꓟ ꓔꓯ ꓡꓯꓼ ꓫꓵ ꓙꓽ ꓜꓲꓼ ꓡꓰ ꓝꓸ ꓥ ꓠꓲ ꓠꓴ ꓟ ꓫꓬꓹ ꓧꓪ ꓐꓴˍ꓿ ꓖꓳ ꓟ ꓑꓶꓸ ꓓꓴ ꓠꓲ ꓙꓽ ꓖꓶ ꓪ ꓡꓰ ꓠꓹ ꓟ ꓐꓱ ꓶ ꓡꓯꓼ ꓫꓵ ꓢꓯꓼ ꓕꓵꓼ ꓡꓯ꓿ ꓮ ꓡꓲ ꓔ ꓐꓯ ꓠꓬ ꓢꓯꓸ ꓔꓬ ꓢꓴ ꓠꓽ ꓠꓲ ꓙꓳ ꓣꓳ ꓔꓲ ꓬꓰ-ꓢꓴ ꓣꓳ ꓠꓽ ꓠꓲ ꓟꓵꓽ ꓪꓴꓽ ꓗꓪ ꓢꓲ ꓒꓽ ꓐꓰ ꓜꓲ ꓡꓯꓽ ꓘꓳ ꓠꓹ ꓟ ꓐꓱ ꓶ ꓐꓰ ꓟꓳꓻ ꓡꓯꓽ ꓘꓳ ꓠꓹ ꓟ ꓐꓱ ꓶ ꓖꓳ ꓗꓪ ꓙꓰˍ ꓥꓳ ꓕꓲ ꓐꓱ ꓫꓵ꓿ ꓖꓳ ꓟ ꓑꓶꓸ ꓓꓴ ꓥꓪ ꓟꓬꓸ ꓘꓪ ꓓꓵꓽ ꓙꓽ ꓠꓬꓲ ꓕꓽ ꓠꓽ ꓠꓲ ꓠꓲꓸ ꓟꓲ ꓥꓪ ꓢꓯꓸ ꓔꓬ ꓥꓳ ꓐꓯˍ ꓐꓷˍ ꓕꓯ ꓥꓪ ꓙꓲ-ꓢꓴ ꓔꓯ ꓚꓱꓺ ꓡꓰ ꓠꓹ ꓟ ꓐꓱ ꓶ ꓠꓲꓸ ꓟꓲ ꓥꓪ ꓮꓸ ꓫꓵ ꓬꓰ ꓦ ꓪꓯ꓿ ꓥꓪ ꓟꓳꓼ ꓡꓳ ꓙꓳˍ ꓟ ꓙꓵꓽ ꓗꓪ ꓥꓪ ꓮꓸ ꓫꓵ ꓕꓲ ꓫꓵꓽ ꓬꓰ ꓓꓳ ꓪꓯ ꓐꓯˍ ꓟ ꓔꓯ ꓥꓪ ꓗꓶꓸ ꓓꓵꓽ ꓙꓽ ꓠꓬꓲ ꓔꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓴ ꓥꓪ ꓮ ꓡꓲ ꓕꓲ ꓣꓳ ꓥ ꓟꓲ ꓢꓯꓸ ꓔꓬ ꓢꓴ ꓣꓳ ꓐꓴ ꓠꓽ ꓠꓲ ꓣꓳ ꓟꓴ ꓗꓴ ꓠꓯꓸꓼ ꓗꓪ ꓢꓲ ꓒꓽ ꓐꓰ ꓜꓲ ꓡꓯꓽ ꓘꓳ ꓠꓹ ꓟ ꓐꓱ ꓶ ꓙꓰ ꓢꓲ ꓠꓬꓲ ꓬꓲ ꓐꓰ ꓕꓲ ꓞꓲꓼ ꓕꓲ ꓑ ꓕꓲ ꓪꓺꓼ ꓔꓬ ꓠꓹ ꓟ ꓐꓱ ꓶ ꓪꓴ-ꓢ ꓡꓰ ꓢꓲ ꓒꓽ ꓡꓰ ꓙꓽ ꓖꓶ ꓔ ꓟ ꓗꓪ ꓙꓰ ꓫꓵꓽ ꓥ ꓕꓱ ꓡꓱ ꓐꓯˍ ꓐꓷˍ꓿ ꓖꓳ ꓟ ꓑꓶꓸ ꓓꓴ ꓮ ꓡꓲ ꓕꓲ ꓣꓳ ꓟ ꓥ ꓟꓲ ꓣꓳ ꓡꓳꓸ ꓠꓬꓹ ꓔꓬ ꓟ ꓔꓯ ꓬꓲ ꓖꓳꓽ ꓟꓽ ꓗꓷ ꓡꓰ ꓠꓹ ꓟ ꓐꓱ ꓶˍ ꓐꓰ ꓦꓴ ꓠꓬꓹ ꓔꓬ ꓟ ꓕꓱ ꓟ ꓔꓯ ꓬꓲ ꓖꓳꓽ ꓟꓽ ꓗꓷ ꓡꓰ ꓠꓹ ꓟ ꓐꓱ ꓶ ꓕꓲ ꓡꓳꓸ ꓙꓽ ꓖꓶ ꓢꓲ ꓠꓬꓲ ꓮ ꓕꓯ ꓕꓲ ꓙꓵꓹ ꓘꓴ ꓡ ꓟꓲ ꓙꓲ ꓪ ꓠꓹ ꓟ ꓐꓱ ꓶ ꓙꓽ ꓖꓶ ꓡꓯ꓿ ꓟꓴ ꓖꓶ ꓓꓴ 21 ꓕꓱ ꓗꓪ ꓐꓰ ꓡꓳꓸ ꓠꓬꓹ ꓕꓯ ꓠꓽ ꓮ ꓡꓲ ꓐꓯˍ ꓐꓯ ꓬꓲ ꓤ ꓖꓴ ꓐꓱ ꓶ ꓙꓳ ꓙꓽ ꓖꓶ ꓢꓲ ꓠꓬꓲ ꓫꓬꓹ ꓐꓲ ꓔ ꓟ ꓐꓲ ꓫꓬꓹ ꓔ ꓟ ꓟꓯꓸ ꓡꓯꓸ ꓟ ꓡꓰ ꓐꓰ ꓙꓳ ꓚꓰꓼ ꓔ ꓟ ꓟꓴꓽ ꓗꓪ ꓫꓵꓽ ꓟꓲ ꓠꓯ ꓫꓵꓽ ꓖꓳ ꓟ ꓔꓯ ꓟꓳꓻˍ ꓡꓳ ꓕꓱ ꓡꓱ ꓐꓯˍ꓿ ꓳ ꓟ ꓑꓶꓸ ꓓꓴ ꓥ ꓕꓲ ꓡꓰ ꓓꓵꓽ ꓙꓽ ꓠꓬꓲ ꓔꓬ ꓐꓳ ꓠꓲꓹ ꓠꓴ ꓟ ꓫꓬꓹ ꓧꓪ ꓐꓴ꓿ ꓬꓲ ꓟꓯꓸ ꓡ ꓟ ꓐꓱ ꓶ ꓙꓽ ꓖꓶ ꓓꓳ ꓡꓰ ꓐꓲ ꓬꓰ ꓔ ꓟ ꓡꓰ ꓐꓰ ꓕꓲ ꓡꓰ ꓟ ꓥ꓿ ꓣꓳ ꓐꓳ ꓐꓱ ꓶ ꓙꓽ ꓖꓶ ꓖꓶ ꓔꓳꓸ ꓫꓵꓽ ꓥ ꓐꓷ ꓕꓱ ꓡꓱ ꓐꓯ ꓠꓴ ꓟ ꓔꓯ ꓓꓵꓽ ꓙꓽ ꓠꓬꓲ ꓕꓽ ꓠꓽ ꓠꓲ ꓮ ꓣꓳ ꓥꓪ ꓙꓲ-ꓢꓴ ꓐꓰ ꓚꓱꓺ ꓡꓰ ꓠꓹ ꓟ ꓐꓱ ꓶ ꓠꓬ ꓥꓪ ꓐꓱ ꓶ ꓟꓯꓸ ꓡꓯꓸ ꓟ ꓕꓲ ꓣꓳ ꓥ ꓟ ꓑꓶꓸ ꓓꓴ ꓠꓲ ꓬꓲ ꓦꓲ ꓢꓲ ꓒꓽ ꓠꓽ ꓠꓲ ꓣꓳ ꓟꓯꓸ ꓡꓯꓸ ꓟ ꓔꓯ ꓬꓲ ꓟꓯꓸ ꓡꓯꓸ ꓟ ꓐꓱ ꓶ ꓙꓽ ꓖꓶ ꓓꓳ ꓡꓰ ꓟ ꓡꓰ ꓐꓰ ꓕꓲ ꓡꓰ ꓮ ꓗꓷ ꓐꓬ ꓟ ꓟꓳꓻ ꓗꓪ ꓫꓵꓽ ꓐꓰ ꓟꓲ ꓠꓯ ꓫꓵꓽ ꓗꓪ ꓣꓳ ꓐꓳ ꓔꓯ ꓔꓬ ꓝꓲ ꓠꓹ ꓔꓳ ꓔꓬ ꓝꓲ ꓡꓳ ꓫꓵꓽ ꓥ ꓐꓷ꓿ ꓖꓳ ꓟ ꓑꓶꓸ ꓓꓴ ꓠꓬ ꓮ ꓕꓯ ꓟꓴ ꓖꓶ ꓓꓴ ꓕꓳ ꓶ ꓕꓱ ꓟ ꓔꓯ ꓟꓯꓸ ꓕꓽ ꓥꓪ ꓠꓲꓹ ꓘꓪ ꓗꓷ ꓫꓵꓸ ꓓꓴ ꓟ ꓠꓽ ꓠꓲ ꓳ ꓙꓲ ꓥꓪ ꓐꓱ ꓶ ꓙꓽ ꓖꓶ ꓔ ꓓꓴ ꓟ ꓦꓲ ꓖꓳ ꓟ ꓠꓬ ꓠꓲ ꓟꓳꓻ ꓗꓪ ꓫꓵꓽ ꓟꓲ ꓠꓯ ꓫꓵꓽ ꓮ ꓠꓯ ꓖꓳ ꓟ ꓠꓽ ꓠꓲ ꓬꓳ-ꓦ ꓔꓯ ꓑ ꓟꓳ ꓬꓰ ꓗꓳ ꓡꓳ ꓟꓵꓽ ꓗꓪ ꓟꓸ ꓖꓶ ꓗꓷ ꓟ ꓦ ꓐꓱ ꓕꓱ ꓟ ꓠꓽ ꓠꓲ ꓠꓲꓸ ꓟꓲ ꓣꓳ ꓐꓴ ꓦ ꓐꓱ ꓟꓳꓻ ꓠꓬꓲ ꓕꓽ ꓠꓽ ꓠꓲ ꓥ ꓖꓳ ꓟ ꓔꓯ ꓟꓳꓻ ꓠꓽ ꓟꓳꓻ ꓟꓽ ꓙꓲ ꓐꓷ꓿ ꓖꓳ ꓡꓱ ꓥ ꓟꓲ ꓥꓪ ꓐꓱ ꓶ ꓠꓽ ꓠꓲ ꓫꓵꓻ ꓫꓬ ꓡꓰ ꓐꓰ ꓔ ꓟ ꓜ ꓖꓴ ꓗꓪ ꓠꓴ ꓔꓯ ꓫꓱꓽ ꓝꓲ ꓓꓴ ꓥ꓾ ꓠꓬꓹ ꓐ ꓡꓰ ꓐꓰ ꓔꓶ ꓔ ꓟ ꓗꓪ ꓠꓴ ꓔꓯ ꓔꓬ ꓝꓲ ꓓꓴ ꓥ ꓐꓯˍ ꓟ ꓕꓱ ꓟ ꓔꓯ ꓓꓵꓽ ꓙꓽ ꓠꓬꓲ ꓕꓽ ꓠꓽ ꓠꓲ ꓮ ꓠꓱ ꓕꓯ 91 ꓘꓳꓼ 10 ꓦ ꓗꓳꓸ ꓑꓳꓸ ꓕꓯ ꓥꓪ ꓟꓵꓽ ꓙꓲ ꓠꓽ ꓟ ꓗꓪ ꓪꓴ-ꓢ ꓟꓵꓽ ꓬꓰ ꓪꓴꓸ ꓔꓴ ꓬꓰ ꓓꓴ ꓟ ꓥ ꓪ꓿ ꓪꓴꓸ ꓕꓽ ꓠꓽ ꓠꓲ ꓮ ꓡꓲ ꓔ ꓐꓯ ꓕꓯ ꓖꓳ ꓕꓯ ꓠꓽ ꓠꓲ ꓟꓽ ꓥ꓿ ꓮꓸ ꓫꓵ ꓖꓶ ꓠꓲ ꓮ ꓟꓶ ꓪ ꓡꓰ ꓮ ꓡꓲ ꓐꓯ ꓕꓲ-ꓪꓲ ꓖꓶ ꓟꓽ ꓙꓳ꓾ ꓩꓳꓸ ꓖꓶ ꓟꓽ ꓙꓳ꓾ ꓕꓳ ꓡ ꓢ ꓖꓶ ꓟꓽ ꓙꓳ꓿ ꓪꓴꓸ ꓕꓽ ꓠꓽ ꓠꓲ ꓮ ꓡꓲ ꓕꓲ ꓫꓵꓽ ꓗ ꓬꓰ ꓢ ꓐꓽ ꓐꓯ ꓕꓽ ꓪꓴꓸ ꓕꓽ ꓟ ꓙꓵꓻ ꓠꓲꓹ ꓐꓰ ꓠꓲꓸ ꓟꓲ ꓟ ꓙꓵꓻ ꓠꓲꓹ ꓠꓽ ꓠꓲ ꓮꓽ ꓗꓸ ꓣꓳ ꓔꓲ ꓡꓶꓸ ꓑ ꓬꓰ ꓠꓬ ꓐꓷ ꓥ ꓖꓶ ꓠꓬ ꓠꓯ꓿ ꓮ ꓔ ꓐꓯ ꓠꓽ ꓖꓳ ꓕꓯ ꓟ ꓠꓽ ꓠꓲ ꓟꓶ ꓥ꓿ ꓮ ꓡꓲ ꓕꓲ ꓫꓵꓽ ꓐꓯ ꓡꓰ ꓪꓴ-ꓢ ꓔꓯ ꓡꓰ ꓪꓽ ꓪꓴꓽ ꓘꓳ꓾ ꓮꓸ ꓫꓵ ꓕꓲ ꓫꓵꓽ ꓡꓰ ꓪꓴ-ꓢ ꓔꓯ ꓡꓰ ꓪꓽ ꓪꓴꓽ ꓘꓳ꓿ ꓳ ꓡꓱ ꓬꓰ ꓗꓪ ꓟ ꓑꓶꓸ ꓓꓴ ꓥ꓿ ꓪꓴ-ꓢ ꓬꓲ ꓙꓵꓽ ꓠꓬꓲꓸ ꓕꓲ ꓗꓪ ꓠꓬꓲꓸ ꓠꓸ ꓔꓬ ꓟ ꓔꓯ ꓕꓱ ꓡꓱ ꓪꓽ ꓘꓴ ꓕꓽ ꓡꓰ ꓡꓯꓼ ꓡꓯ ꓕꓱ ꓡꓱ ꓟꓳꓻ ꓠꓹ ꓟ ꓐꓱ ꓟꓳꓻ ꓓꓴ ꓟ ꓔꓯ ꓫꓵꓻ ꓫꓸ ꓡꓰ ꓘꓳꓽ ꓟ ꓐꓯ ꓓꓴ ꓟ ꓔꓯ ꓡꓯꓼ ꓡꓯꓸ ꓦ ꓐꓱ ꓟꓳꓻ ꓔ ꓓꓶꓽ ꓖꓶ ꓠꓲ ꓪꓴ-ꓢ ꓐꓰ ꓙ ꓡꓯꓽ ꓘꓳ ꓢꓲ ꓠꓬꓲ ꓬꓲ ꓐꓰ ꓪꓽ ꓘꓴ ꓙꓲꓽ ꓢꓲ ꓐꓷ꓿ ꓪꓴꓸ ꓕꓽ ꓠꓽ ꓠꓲ ꓮ ꓡꓲ ꓐꓰ ꓔꓬ ꓥ ꓟ ꓕꓽ ꓕꓲ ꓛꓱꓽ ꓗꓪ ꓬꓲ ꓔꓯ ꓣꓱꓽ ꓙ ꓢꓴ ꓕꓲ ꓡꓰ ꓠꓬꓹ ꓓꓴ ꓟ ꓔꓯ ꓖꓶ ꓟꓳꓻ ꓠꓬꓲꓳ꓿ ꓪꓴꓸ ꓕꓽ ꓠꓽ ꓠꓲ ꓮ ꓟꓶ ꓟ ꓦꓬꓼ ꓠꓬꓲ ꓛꓲ ꓡ ꓕꓽ ꓖꓳ ꓟ ꓡꓰ ꓐꓰ ꓔꓯ ꓓꓵꓽ ꓙꓽ ꓠꓬꓲ ꓖꓶ ꓕꓽ ꓠꓽ ꓠꓲ ꓓꓵꓽ ꓙꓽ ꓟꓬꓽ ꓬꓰ ꓢꓲ ꓠꓲ ꓟꓶ ꓥ꓿ ꓮ ꓠꓯ ꓕꓳ ꓡ ꓢ ꓟ ꓗꓪ ꓮꓽ ꓢꓳꓸ ꓑ ꓫꓴꓽ ꓖꓶ ꓓꓴ ꓟ ꓔꓯ ꓥꓳ ꓡꓰ꓿ ꓮ ꓡꓲ ꓔ ꓐꓯ ꓕꓽ ꓠꓲ ꓤ ꓡ ꓤ ꓟ ꓬꓲ ꓪꓽ ꓠꓲ ꓫꓸ ꓐꓱ ꓤ ꓬꓰ ꓦ ꓓꓴ ꓔꓯ ꓢꓲ ꓠꓲ ꓓꓵꓽ ꓙꓽ ꓗꓹ ꓬꓰ ꓢꓲ ꓠꓲ ꓮꓸ ꓫꓵ ꓕꓲ ꓫꓵꓽ ꓡꓰ ꓟꓽ ꓥ ꓫꓵꓽ ꓙꓱ ꓙꓳ ꓓꓵꓽ ꓙꓽ ꓡ ꓕꓽ ꓠꓲ ꓠꓲ ꓥꓪ ꓐꓱ ꓶ ꓙꓲ-ꓢꓴ ꓡꓰ ꓙꓽ ꓖꓶ ꓔ ꓟ ꓟꓵꓽ ꓖꓳ ꓟ ꓘꓴ ꓠꓯꓸ ꓥꓪ ꓡꓰ ꓙꓰ ꓪ ꓓꓻ ꓢꓰꓽ ꓮꓸ ꓫꓵ ꓪꓴꓸ ꓠꓬ ꓐꓯ ꓠꓬ ꓖꓳ ꓗꓪ ꓖꓯ ꓥꓪ ꓐꓱ ꓶ ꓙꓽ ꓖꓶ ꓔ ꓐꓯ ꓓꓴ ꓟ ꓖꓳ ꓟ ꓠꓽ ꓠꓲ ꓐꓲ ꓫꓬꓹ ꓦ ꓐꓯ ꓥꓳ ꓢꓯꓼ ꓖꓶ꓿ ꓪꓴꓸ ꓔ ꓥ ꓗꓴ ꓓꓵꓽ ꓕꓱ ꓟ ꓡꓰ ꓟꓽ ꓐꓲ ꓫꓬꓹ ꓪ ꓢꓲꓽ ꓓꓴ ꓟ ꓠꓽ ꓠꓲ ꓥꓪ ꓙꓱ ꓗꓪ ꓙꓰ ꓠꓹ ꓟ ꓐꓱ ꓠꓽ ꓠꓲ ꓮ ꓗꓪ ꓒꓱꓼ ꓡ ꓓ ꓢꓲ ꓐꓯ ꓢꓲ ꓠꓲ ꓕꓱ ꓡꓱ ꓓꓵꓽ ꓙꓽ ꓟꓶ ꓕꓽ ꓠꓽ ꓠꓲ ꓮꓽ ꓟꓬꓹ ꓧꓪꓽ ꓗꓪ ꓓꓵꓽ ꓙꓽ ꓪꓴꓽ ꓧꓶ ꓓꓴ ꓔꓳꓹ ꓜꓳꓽ ꓔꓬ꓿ ꓖꓳ ꓟ ꓡꓰ ꓐꓰ ꓕꓲ ꓡꓬ ꓠꓽ ꓠꓲ ꓡꓲ ꓝꓲꓸ ꓗꓪ ꓡꓰ ꓐꓯ ꓐꓯ ꓬꓲ ꓪꓽ ꓟꓬ ꓐꓲ ꓮꓽ ꓙꓵ ꓫꓵꓽ ꓦ ꓖꓶˍ ꓥꓳ꓿ ꓕꓱ ꓡꓱ ꓖꓳ ꓑꓳꓸ ꓫꓵꓽˍ ꓟ ꓟꓽ ꓙꓳ ꓬꓰꓳ꓿ ꓠꓲꓹ ꓥꓪˍ ꓟ ꓐꓰ ꓮꓸ ꓛꓬ ꓙꓱꓽˍ ꓟ ꓐꓰ ꓠꓹ ꓟ ꓟꓲ ꓟꓽ ꓙꓳˍ ꓬꓰꓳ ꓟ꓿ ꓮ ꓡꓲꓳ ꓐꓯ ꓠꓬ ꓖꓳ ꓗꓪ ꓕꓲ ꓞꓲꓼ ꓕꓲ ꓑ ꓙꓲ-ꓢꓴ ꓐꓰ ꓕꓲ ꓪꓺꓼ ꓔꓬ ꓥꓳ ꓐꓯˍ꓿ ꓳꓸ ꓟ ꓟꓳꓸ ꓖꓶ ꓓꓴ ꓕꓳ ꓶ 21 ꓕꓱ ꓐꓰ 22 ꓕꓱ ꓕꓱ ꓟ ꓘꓴꓽ ꓠꓯꓸꓼ ꓗꓪ ꓮ ꓕꓯꓽ ꓪꓴꓸ ꓡꓰ ꓠꓲꓹ ꓘꓪ ꓫꓵ ꓓꓴ ꓐꓯ ꓘꓶꓽˍ ꓡꓰ ꓔꓲ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓮꓽ ꓟ ꓶ ꓠꓬꓲ ꓮꓽ ꓙꓽ ꓥ ꓠꓽ ꓠꓲ ꓟꓳꓸ ꓖꓶ ꓓꓴ ꓕꓳ ꓶ ꓔꓯ ꓡꓲꓽ ꓡꓲꓽ ꓓꓳ ꓐꓯ ꓡꓲꓽ ꓡꓲꓽ ꓓꓳ ꓡꓲꓽ ꓡꓲꓽ ꓫꓬꓹ ꓫꓵꓽ ꓪꓴꓸ ꓠꓬ ꓐꓯ ꓠꓬ ꓬꓲ ꓠꓬ ꓦ ꓐꓬꓱꓽ ꓐꓯ ꓘꓶꓽ ꓥ ꓟ ꓑꓶꓸ ꓓꓴ ꓠꓬꓲ ꓣꓳ ꓖꓶ ꓦ ꓐꓬꓱꓽ ꓤ ꓟꓳ ꓮꓽ ꓠꓬꓲ ꓠ ꓔ ꓙꓲ-ꓢꓴ ꓡꓰ ꓥꓪ ꓐꓱ ꓶ ꓙꓽ ꓖꓶ ꓔ ꓠꓴ ꓮ ꓠꓯ ꓥ ꓟꓬ ꓐꓲ ꓮꓽ ꓙꓵ ꓠꓲꓹ ꓟꓲ ꓥꓪ ꓓꓳ ꓗꓷ ꓟ ꓟꓬ ꓐꓲ ꓮꓽ ꓙꓵ ꓠꓬ ꓬꓲ ꓡꓰ ꓫꓵꓹ ꓖꓶ ꓡ ꓠ ꓔ ꓐꓷ꓿ ꓥ ꓟꓬ ꓐꓲ ꓓꓳꓻˍ ꓟ ꓟꓽ ꓙꓳ ꓙꓳ꓾ ꓥꓶˍ ꓟ ꓥꓪˍ ꓟ ꓟꓽ ꓙꓳ ꓙꓳ꓾ ꓐꓳ ꓫꓵꓻˍ ꓟ ꓡꓰ ꓟꓽ ꓙꓳ ꓙꓳ꓿ ꓖꓳ ꓟ ꓑꓶꓸ ꓓꓴ ꓙꓲ-ꓢꓴ ꓐꓰ ꓕꓲ ꓪꓺꓼ ꓔꓬ ꓪ ꓠꓹ ꓟ ꓐꓱ ꓥꓪ ꓡꓳꓸ ꓠꓬꓹ ꓔꓬ ꓟ ꓕꓳ ꓟ ꓠꓬ ꓬꓲ ꓖꓳ ꓟ ꓗꓷ ꓡꓰ ꓠꓹ ꓟ ꓐꓱ ꓥꓪ ꓮꓽ ꓗꓸ ꓢꓯꓼ ꓕꓵꓼ ꓢꓲ ꓠꓲ ꓙꓰ ꓠ ꓔꓳꓸ ꓫꓵꓽ ꓥ ꓐꓷ ꓐꓯˍ ꓟ ꓔꓯ ꓥ ꓓꓵꓽ ꓙꓽ ꓛꓲ ꓡ ꓪ꓿ ꓖꓳ ꓟ ꓑꓶꓸ ꓓꓴ ꓠꓲꓹ ꓠꓴ ꓟ ꓟꓸ ꓟꓲ ꓠ ꓠꓹ ꓔꓬ ꓢꓴ ꓐꓴ ꓣꓳ ꓙꓲ-ꓢꓴ ꓐꓴ ꓥ ꓟꓲ ꓮ ꓡꓲꓳ ꓐꓯ ꓠꓬ ꓥꓪ ꓠꓲꓸ ꓟꓲ ꓥꓪ ꓫꓵꓻ ꓘꓶꓽ ꓡꓰ ꓥꓳ ꓐꓯ ꓠꓬ ꓙꓲ-ꓢꓴ ꓔꓯ ꓡꓳꓸ ꓠꓬꓹ ꓔꓬ ꓟ ꓕꓳ ꓟ ꓬꓲ ꓔꓶ ꓙꓱꓽ ꓟ ꓔꓯ ꓔꓶ ꓐꓲ ꓡꓰ ꓢꓲ ꓠꓬꓲ ꓥꓪ ꓙꓲ-ꓢꓴ ꓐꓰ ꓙꓵꓻ ꓡꓰ ꓠ ꓙꓵꓻ ꓮꓽ ꓧꓳ ꓠ ꓔ ꓬꓲ ꓡꓰ ꓙꓽ ꓖꓶ ꓔ ꓟ ꓟꓵꓽ ꓖꓳ ꓟ ꓠꓯꓸꓼ ꓪ ꓥꓪ ꓔꓬ ꓪ ꓡꓰ ꓠ ꓔ ꓐꓯ ꓠꓴ ꓟꓲ ꓔꓯ ꓟꓲ ꓕꓱ ꓡꓱ ꓓꓵꓽ ꓙꓽ ꓠꓬꓲ ꓥꓳ꓿ ꓬꓲ-ꓢ-ꓬ ꓕꓳ 6 ꓕꓱ 8 ꓝꓲ ꓗꓪ ꓐꓯ ꓮꓽ ꓖꓳ ꓕꓯ ꓡꓳꓹ ꓬꓰ ꓕꓲ ꓘꓶꓽ ꓥꓪ ꓕꓱ ꓡꓱ ꓐꓯ ꓠꓲꓹ ꓫꓵ ꓓꓴ ꓟ ꓠꓽ ꓠꓲ ꓬꓲ ꓦ ꓤ ꓖꓳ ꓡꓱ ꓢꓯꓼ ꓖꓶ ꓠꓲꓹ ꓫꓵ ꓠꓴ ꓖꓳ ꓕꓯ ꓥꓪ ꓠꓬ ꓢꓲ ꓒꓽ ꓡꓰ ꓡꓳ꓿ ꓥꓪ ꓠꓬ ꓮꓽ ꓟ ꓔꓯ ꓝꓲ ꓩꓴ ꓗꓷ ꓠꓯꓹ ꓡ꓿ ꓥꓪ ꓠꓴꓽ ꓐꓱ ꓶ ꓮꓽ ꓟ ꓙꓬ ꓥꓳ ꓪ ꓐꓯ ꓟ ꓐꓯ ꓑ ꓙꓽ ꓡꓳ꓿ ꓖꓳ ꓡꓱ ꓠꓬ ꓥꓪ ꓕ ꓔꓬ ꓡꓳ꓿ ꓥꓪ ꓔꓯ ꓝꓲ ꓡꓯ ꓐꓰ ꓐꓯ ꓖꓳ ꓕꓱ ꓡꓱ ꓐꓯ꓿ ꓮ ꓠꓯ ꓬꓲ-ꓢ-ꓬ ꓟꓷꓽ ꓠꓷꓹ ꓝꓸ ꓒ ꓬꓲ-ꓢ-ꓬ ꓟꓳꓻ ꓓꓴ ꓕꓱ ꓟ ꓖꓶ ꓠꓲ ꓥꓳ ꓡꓯ꓿ ꓮ ꓬꓲ ꓥꓪ ꓮꓽ ꓟ ꓔꓯ ꓝꓲ ꓗꓷ ꓠ ꓔ ꓥ ꓢꓶ ꓥꓪ ꓙꓽ ꓖꓶ ꓠꓴ ꓠꓲ ꓙꓽ ꓖꓶ ꓠꓬꓲ ꓥꓪ ꓟꓲꓽ ꓙꓬ ꓗꓪ ꓟꓯꓸ ꓡꓯꓸ ꓟ ꓡꓰ ꓐꓰ ꓐꓲ ꓫꓴꓽ ꓢꓲ ꓡ ꓠꓹ ꓟ ꓐꓱ ꓶ ꓔꓯ ꓥꓪ ꓥꓳ ꓡꓳꓸ ꓔꓬ ꓟꓲ ꓮ ꓬꓲ ꓥꓪ ꓐꓱ ꓶ ꓮꓽ ꓟ ꓙꓬ ꓥ ꓐꓰ ꓬꓲ ꓕꓲ ꓘꓴꓻ ꓓꓴ ꓟ ꓔꓯ ꓥꓪ ꓓꓵꓽ ꓙꓽ ꓠꓬꓲ ꓔ꓿ ꓬꓲ-ꓢ-ꓬ ꓡꓰ ꓐꓯ ꓠꓴ ꓥꓪ ꓕ ꓔꓬ ꓡꓳ꓿ ꓥꓪ ꓔꓯ ꓝꓲ ꓡꓯ ꓕꓲ ꓐꓯ꓿ ꓖꓳ ꓟ ꓡꓰ ꓐꓰ ꓕꓲ ꓡꓯ ꓠꓲꓹ ꓠꓴ ꓟ ꓫꓬꓹ ꓧꓪ ꓐꓴ ꓠꓲꓹ ꓟꓲ ꓟꓸ ꓟꓲ ꓠ ꓠꓹ ꓔꓬ ꓢꓴ ꓣꓳ ꓙꓲ-ꓢꓴ ꓐꓴ ꓠꓬ ꓥꓪ ꓕ ꓔꓬ ꓡꓳ꓿ ꓥꓪ ꓔꓯ ꓝꓲ ꓡꓯ ꓐꓰ ꓐꓯ ꓐ ꓡ ꓠ ꓔ ꓐꓯ ꓠꓯ ꓟꓶ ꓥ꓿ ꓠꓴ ꓚꓬꓴ ꓟꓶˍ ꓟ ꓡꓰ ꓟꓽ ꓞꓲ ꓠꓴ ꓐꓱ ꓶ ꓙꓽ ꓠꓴ ꓬꓰˍ ꓟ ꓡꓰ ꓟꓽ ꓞꓲ ꓠꓴ ꓢꓴ ꓔꓯ ꓕꓲ ꓚ ꓟꓸ ꓖꓶ ꓢꓲ ꓠꓬꓲ ꓙꓰ ꓐ ꓡ ꓞꓲ ꓥꓪ ꓕ ꓔꓬ ꓡꓳ꓿ ꓥꓪ ꓔꓯ ꓝꓲ ꓡꓯ ꓐꓰ ꓠꓲ ꓐꓯ ꓐ ꓡ ꓪ ꓛꓲ ꓙꓲ-ꓢꓴ ꓔꓯ ꓡꓳꓸ ꓠꓬꓹ ꓢꓲ ꓔ ꓥ ꓣꓳ ꓐꓴ ꓙꓰ ꓠ ꓔꓳꓸ ꓫꓵꓽ ꓥ ꓐꓷˍ ꓟ ꓐꓯˍ ꓟ ꓡꓯꓼ ꓫꓵ ꓕꓲ ꓕꓱ ꓡꓱ ꓐꓰ ꓥ ꓠꓽ ꓠꓲ ꓕꓱ ꓡꓱ ꓘꓳ ꓣꓴˍ ꓥ꓿ ꓖꓳ ꓟ ꓑꓶꓸ ꓓꓴ ꓠꓲ ꓮꓽ ꓠꓱ ꓕꓯ ꓬꓲ-ꓢꓷ-ꓡꓰ-ꓡ ꓞꓳ ꓐꓴ ꓔꓯ ꓟꓸ ꓖꓶ ꓠꓹ ꓟ ꓐꓱ ꓶ ꓕꓱ ꓟ ꓡ ꓕꓱ ꓡꓱ ꓐꓱ ꓫꓬꓼ ꓡꓯ ꓟꓽ ꓥ꓿ ꓠꓲꓸ ꓟꓲ ꓥꓪ ꓔꓯ ꓟꓸ ꓖꓶ ꓔꓬ ꓡꓳ ꓐꓯ ꓘꓶ ꓕꓱ ꓟ ꓠꓬ ꓥꓪ ꓐꓱ ꓶ ꓮꓽ ꓟ ꓙꓬ ꓐꓯ ꓥ꓿ ꓥꓪ ꓕ ꓔꓬ ꓡꓳ ꓥꓪ ꓔꓯ ꓝꓲ ꓡꓯ ꓐꓰ ꓐꓯˍ ꓟ ꓡꓰ ꓐꓰ ꓮꓽ ꓟꓲ ꓫꓵ ꓟꓲ ꓕꓯ ꓟ ꓡ ꓙꓬ ꓟ ꓠ ꓬꓲ ꓤ ꓕꓲ ꓐꓯ ꓔꓯ ꓛꓳ ꓬꓲ ꓕ ꓕꓲ ꓐꓯ ꓠꓲ ꓐꓯ ꓟꓸ ꓪꓳ ꓡꓳ ꓙꓳ ꓬꓲ ꓔꓯ ꓥ ꓔꓯ ꓘꓴ ꓢꓯꓼ ꓕꓲ ꓟ ꓑ ꓙꓽ ꓡ ꓢꓲ ꓠꓬꓲ ꓬꓲ-ꓢ-ꓬ ꓕꓳ 6 ꓕꓱ 8 ꓝꓲ ꓟ ꓥꓪ ꓔꓯ ꓟꓸ ꓡ ꓪ꓿ ꓮ ꓡꓲ ꓐꓯ ꓐꓯ ꓠꓽ ꓠꓲ ꓢꓲ ꓒꓽ ꓡꓰ ꓐꓯ ꓥꓪ ꓮꓽ ꓟ ꓡꓯꓸ ꓝꓲ ꓠꓯꓹ ꓥ꓾ ꓥꓪ ꓮꓽ ꓟ ꓡꓯꓸ ꓝꓲ ꓪ ꓥ꓾ ꓮꓽ ꓟ ꓙꓬ ꓐꓯ ꓥ ꓥꓪ ꓐꓱ ꓶ ꓐꓯ ꓔꓯ ꓕꓲ ꓐꓯ ꓕꓲ ꓐꓯ ꓙꓳ꓿ ꓢꓲ ꓒꓽ ꓥꓪ ꓕ ꓔꓬ ꓡꓳ꓿ ꓥꓪ ꓔꓯ ꓝꓲ ꓡꓯ ꓐꓰ ꓬꓲ ꓕꓲ ꓡꓰ ꓐꓯ ꓗꓷ ꓐꓯ꓿ ꓖꓳ ꓟ ꓔꓯ ꓓꓵꓽ ꓙꓽ ꓛꓲ ꓡ ꓔꓯ ꓥ ꓟꓲ ꓖꓳ ꓟ ꓔꓯ ꓓꓵꓽ ꓙꓽ ꓛꓲ ꓡ ꓔꓯ ꓮ ꓠꓯ ꓪꓴ-ꓢ ꓟꓲꓽ ꓬꓰ ꓐꓯ ꓓꓴ ꓟ ꓠꓲ ꓕꓳ ꓦꓬꓼ ꓖꓶ ꓬꓲꓼ ꓙꓬ ꓢ ꓐꓷ ꓠꓲ ꓠꓴ ꓟ ꓫꓬꓹ ꓧꓪ ꓐꓴ꓿ ꓬꓲ ꓕꓳ ꓦꓬꓼ ꓔꓬ ꓟ ꓘꓴ ꓠꓯꓸꓼ ꓪ ꓬꓲ ꓡꓰ ꓪꓴ-ꓢ ꓐꓯ ꓘꓶ ꓕꓱ ꓟ ꓠꓯꓸꓼ ꓗꓪ ꓬꓲ ꓔꓯ ꓢꓯꓼ ꓪꓽ ꓖꓶ ꓡ ꓢꓲ ꓠꓬꓲ ꓥꓪ ꓐꓱ ꓶ ꓮꓽ ꓟ ꓙꓬ ꓥ ꓐꓯ ꓔꓯ ꓥꓪ ꓙꓲ ꓓꓴ ꓥꓳ ꓐꓯ ꓟ ꓑꓶꓸ ꓓꓴ ꓠꓲ ꓬꓲ ꓡꓰ ꓘꓶꓸ ꓢꓲ ꓠꓬꓲ ꓓꓵꓽ ꓙꓽ ꓒꓳꓹ ꓡ ꓢꓴ ꓐꓯ ꓖꓴ ꓟꓽ ꓓ ꓙꓳ ꓠꓬ ꓠꓲ ꓟꓲ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓬꓲ ꓐꓹ ꓔꓬ ꓢꓴ ꓡꓰ ꓣꓳ ꓐꓴ ꓮꓽ ꓟ ꓙꓬ ꓐꓯ ꓥꓪ ꓐꓱ ꓶ ꓮꓽ ꓟ ꓟꓬꓱꓽ ꓬꓰ ꓐꓯ ꓕꓲ ꓐꓯ ꓕꓽ ꓠꓽ ꓠꓲ ꓮ ꓠꓯ ꓥꓪ ꓕꓽ ꓔꓬ ꓡꓳ꓾ ꓥꓪ ꓔꓯ ꓝꓲ ꓡꓯ ꓐꓯ ꓟ ꓐꓯ ꓘꓶ ꓕꓲ ꓕꓲ ꓘꓶꓽ ꓟ ꓔꓯ ꓣꓴ ꓡ ꓢꓲ ꓠꓬꓲ ꓣꓳ ꓐꓴ ꓠꓲꓹ ꓟꓲ ꓮ ꓡꓲ ꓕꓲ ꓒꓳꓹ ꓗꓪ ꓐꓰ ꓠꓴ ꓪꓴ-ꓢ ꓟꓬꓱꓽ ꓬꓰ ꓐ ꓡ ꓟꓲ ꓧꓹ ꓟ ꓟꓬꓱꓽ ꓮ ꓡꓲ ꓕꓲ ꓒꓳꓹ ꓗꓪ ꓠꓴ ꓬꓰ ꓐ ꓡ ꓟꓲ ꓠꓴ ꓚꓬꓴ ꓟꓶˍ ꓟ ꓡꓰ ꓐꓰ ꓕꓲ ꓡꓬ ꓠꓴ ꓡꓳꓸ ꓠꓬꓹ ꓔꓬ ꓟ ꓦꓲ ꓖꓳ ꓟ ꓠꓯꓸꓼ ꓗꓪ ꓠꓴ ꓓꓵꓽ ꓙꓰ ꓪˍ ꓟ ꓡꓰ ꓐꓰ ꓕꓲ ꓡꓬ ꓠꓬ ꓟꓽ ꓢꓷꓸ ꓢꓴ ꓐꓴ ꓔꓯ ꓧꓳꓽ ꓢꓲ ꓠꓬꓲ ꓖꓳ ꓗꓪ ꓓꓵꓽ ꓙꓰ ꓐ ꓡ ꓠꓹ ꓟ ꓐꓱ ꓶ ꓠꓴ ꓥꓪ ꓢꓯꓼ ꓕꓵꓼ ꓠꓹ ꓟ ꓬꓲ ꓙꓵꓻ ꓛꓲ ꓡꓳ ꓟ ꓥꓪ ꓕ ꓔꓬ ꓡꓳ꓿ ꓥꓪ ꓔꓯ ꓝꓲ ꓡꓯ ꓐꓯ ꓢꓲ ꓠꓬꓲ ꓟꓵꓽ ꓕꓱ ꓟ ꓣꓱꓽ ꓬꓰ ꓢꓯꓼ ꓕꓵꓼ ꓙꓰ ꓡꓯ ꓟ ꓐꓰ ꓬꓲ ꓟꓶꓽ ꓗꓪ ꓢꓯꓼ ꓖꓶ ꓠꓲꓹ ꓫꓵ ꓓꓴ ꓟ ꓥ ꓡꓳ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓮ ꓡꓲ ꓕꓲ ꓣꓳ ꓟ ꓥ ꓟꓲ ꓡꓳꓸ ꓠꓬꓹ ꓔꓬ ꓟ ꓐꓯ ꓖꓴ ꓟꓽ ꓓ꓿ ꓖꓳ ꓟ ꓑꓶꓸ ꓓꓴ ꓠꓲ ꓧꓶꓸ ꓕꓯ ꓕꓯ ꓣꓳ ꓐꓴ ꓧꓶꓸ ꓕꓯ ꓗꓪ ꓫꓵꓻ ꓗꓷ ꓢꓴ ꓮꓽ ꓙꓵˍ ꓟꓲ ꓣꓳ ꓐꓴ ꓔꓯ ꓡꓳꓸ ꓠꓬꓹ ꓔꓬ ꓡꓳ꓿ ꓮꓽ ꓟꓲ ꓫꓵ ꓟꓬ ꓥꓪ ꓠꓴ ꓮꓸ ꓔꓲ ꓐꓯˍ ꓟ ꓡꓰ ꓐꓰ ꓥꓪ ꓠꓴ ꓮ ꓪꓵ ꓠꓽ ꓠꓲ ꓠꓬꓲ ꓡꓳꓸ ꓠꓬꓹ ꓔꓬ ꓐꓴ ꓢꓲ ꓬꓲ ꓔꓯ ꓜ ꓚ ꓤ ꓠꓲ ꓕꓲ ꓓꓶꓽ ꓠꓬꓹ ꓗꓹ ꓙꓳ ꓐꓯ ꓓꓴ ꓔꓯ ꓓꓵꓽ ꓙ ꓠꓬꓲ ꓕꓽ ꓠꓲ ꓫꓵꓻ ꓢꓴ ꓮꓽ ꓙꓵ ꓠꓽ ꓠꓲ ꓠꓬꓲ ꓗꓪ ꓡꓳꓸ ꓠꓬꓹ ꓔꓬ ꓐꓷ꓿ ꓖꓳ ꓟ ꓑꓶꓸ ꓓꓴ ꓠꓲ ꓣꓳ ꓐꓴ ꓧꓶꓸ ꓕꓯ ꓙꓰ ꓗꓷ ꓢꓴ ꓮꓽ ꓙꓵ ꓐꓰ ꓟꓳꓻ ꓪ ꓠꓹ ꓟ ꓐꓱ ꓶ ꓠꓬ ꓠꓲꓸ ꓟꓲ ꓣꓳ ꓐꓴ ꓐꓲ ꓤ ꓢꓲ ꓠꓬꓲ ꓐꓲ ꓫꓬꓹ ꓢꓲ ꓠꓬꓲ ꓣꓳ ꓐꓴ ꓟꓯꓸ ꓡꓯꓸ ꓒ ꓔꓯ ꓙꓵꓻ ꓠꓹ ꓟ ꓐꓱ ꓶ ꓠꓴ ꓥꓪ ꓕꓲ ꓡꓯꓸ ꓫꓬꓼ ꓕꓱ ꓙꓰ ꓡꓯ ꓟ ꓐꓯ ꓢꓲ ꓠꓬꓲ ꓢꓯꓼ ꓖꓶ ꓠꓲꓹ ꓫꓵ ꓓꓴ ꓟ ꓥ ꓡꓳ꓿ ꓢꓲ ꓒꓽ ꓣꓱꓽ ꓛꓰ ꓮꓽ ꓙꓵ ꓢꓴ ꓐꓴ ꓠꓯꓸꓼ ꓗꓪ ꓙꓳ ꓝꓲ ꓪꓽ ꓘꓪ ꓠꓲ ꓥꓪ ꓢꓲ ꓒꓽ ꓥꓪ ꓪꓴ-ꓢꓺꓳ꓾ ꓚꓱꓹ ꓘꓶꓽ ꓮꓽ ꓙꓵˍ ꓟꓲ ꓠꓴ ꓡꓰ ꓧꓳꓽ ꓖꓶ ꓡ ꓟ ꓑꓶꓸ ꓓꓴ ꓠꓴ ꓔꓯ ꓫꓸ ꓟ ꓡꓳ꓿ 2026 ꓘꓳꓼ ꓟ 4 ꓦ 29 ꓠꓬꓲ ꓟ ꓟꓶꓽ ꓘꓶꓽ ꓕꓱ ꓟ ꓘꓴꓽ ꓠꓯꓸꓼ ꓪ꓿ ꓠꓴ ꓔꓯ ꓡꓳꓸ ꓠꓬꓹ ꓔꓬ ꓢꓴ ꓐꓴ ꓐꓱ ꓶ ꓠꓴ ꓡꓰ ꓜꓽ ꓖꓶ ꓔ ꓟ ꓦꓲ ꓖꓳ ꓟ ꓘꓴꓽ ꓠꓯꓸꓼ ꓗꓪ ꓓꓵꓽ ꓙꓰ ꓪ ꓠꓹ ꓟ ꓐꓱ ꓶ ꓮꓽ ꓟꓬꓹ ꓫꓵꓽ ꓗꓪ ꓗꓳꓸ ꓡ ꓟ ꓦꓬꓼ ꓠꓬꓲ ꓗꓪ ꓥꓳ ꓡꓳꓸ ꓗꓷ ꓢꓴ ꓐꓰ ꓡꓳꓸ ꓠꓬꓹ ꓗꓷ ꓢꓴ ꓝꓸ ꓢꓲ ꓠꓬꓲ ꓡ ꓠꓹ ꓟ ꓦꓬꓼ ꓠꓬꓲ ꓗꓪ ꓥꓪ ꓠꓴꓽ ꓕꓲ ꓣꓳ ꓡꓰ ꓕꓲ ꓣꓳ ꓡꓳꓸ ꓠꓬꓹ ꓢꓲ ꓠꓬꓲ ꓐꓹ ꓐ ꓪꓴ-ꓢ ꓠꓴ ꓠꓯꓸꓼ ꓗꓪ ꓙꓰ ꓐ ꓡ ꓠꓹ ꓟ ꓐꓱ ꓶ ꓠꓴ ꓥꓪ ꓠꓴꓽ ꓐꓱ ꓶ ꓜꓽ ꓖꓶ ꓓꓳ ꓡꓰ ꓟ ꓟꓴꓽ ꓗꓪ ꓫꓵꓽ ꓟꓲ ꓠꓯ ꓫꓵꓽ ꓕꓱ ꓟ ꓡꓯ ꓥꓪ ꓠꓴꓽ ꓘꓳ ꓣꓴ ꓢꓲ ꓠꓬꓲ ꓕꓲ ꓡꓬ ꓐꓰ ꓙꓰ ꓪ ꓠꓹ ꓟ ꓐꓱ ꓶ ꓠꓲꓸ ꓟꓲ ꓥꓪ ꓕ ꓔꓬ ꓡꓳ꓿ ꓥꓪ ꓔꓯ ꓝꓲ ꓡꓯ ꓐꓰ ꓐꓯ ꓐ ꓡ ꓪ ꓛꓲ ꓥꓪ ꓠꓴꓽ ꓤꓶꓻ ꓦꓬꓼ ꓠꓬꓲ ꓔꓯ ꓑꓶꓸ ꓡ ꓝꓲ ꓡꓯ꓿ ꓥꓪ ꓢꓲ ꓒꓽ ꓥꓪ ꓪꓴ-ꓢ ꓫꓸ ꓟꓳ ꓐꓯ ꓘꓶ ꓕꓱ ꓟ ꓡꓰ ꓥꓪ ꓠꓴꓽ ꓐꓱ ꓶ ꓦ ꓜꓽ ꓓꓴ ꓒꓵꓽ ꓡ ꓝꓲ ꓟꓸ ꓟꓲ ꓡꓰ ꓠꓹ ꓟ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ ꓫꓸ ꓟꓳ꓿ ꓒꓵꓽ ꓟ ꓬꓰ-ꓢꓴ ꓟꓵ ꓗꓪ ꓐꓰ ꓓꓰꓽ ꓥꓳ꓿ ꓕꓱ ꓡꓱ ꓒꓵꓽ ꓡ ꓝꓲ꓿ ꓮ ꓟꓲ꓿